ꓙꓲ-ꓢꓴ ꓧꓪ ꓧꓪ ꓥꓪ꓿ ꓪꓴ-ꓢ ꓔꓯ ꓫꓸ ꓟꓳ꓿ ꓕꓯ ꓧꓪ ꓣꓳ ꓢꓳ ꓙ ꓡꓯꓽ ꓘꓳ ꓠꓲꓹ ꓫꓵ ꓟ ꓠꓬ ꓟꓸ ꓟꓲ ꓒꓶ ꓡꓰ ꓕꓱ ꓡꓱ ꓐꓯ ꓡ ꓥ꓿ ꓟꓸ ꓟꓲ ꓒꓶ ꓡꓰ ꓐꓯ ꓟꓲ ꓓ꓾ ꓢꓲꓽ ꓫꓬ ꯊꓳ ꓶ ꓢꓳ ꓡꓰ ꓐꓯ ꓟꓲ ꓓ ꓥ꓿ ꓢꓲꓽ ꓫꓬ ꯊꓳ ꓶ ꓠꓬ ꓮꓸ ꓫꓵ ꓔꓯ ꓐꓯ꓾ ꓣꓳ ꓢꓲꓽ ꓫꓬ ꯊꓳ ꓶ꓾ ꯊꓳ ꓶ ꓐꓯ ꓠꓬ ꓪꓴ-ꓢ ꓐꓯ ꓘꓶ ꓥꓳ ꓥ꓿ ꓪꓴ-ꓢ ꓐꓯ ꓘꓶ ꓔꓯ ꓐꓯ ꓔꓯ ꓥꓳ꓿ ꓖꓳ ꓡꓱ ꓪꓴ-ꓢ ꓐꓯ ꓘꓶ ꓕꓱ ꓟ ꓟꓲ ꓢꓲꓽ ꓫꓬ ꯊꓳ ꓗꓪ ꓐꓳ ꓔ ꓟ ꓬꓲ-ꓡꓲ ꓔꓯ ꓛꓳ ꓢꓲ ꓐꓳ ꓔ ꓥ ꓥ꓿ ꓬꓲ-ꓡꓲ ꓔꓯ ꓛꓳ ꓢꓲ ꓐꓳ ꓔ ꓟ ꓑꓶꓸ ꓓꓴ ꓬꓲ-ꓡꓲ ꓖꓳ ꓟ ꓔꓯ ꓖꓼ ꓢꓲ ꓬꓲ ꓟꓸ ꓟꓲ ꓟꓲ ꓒꓶ ꓠ ꓗꓹ꓿ ꓬꓲ-ꓡꓲ ꓔꓯ ꓟꓽ ꓧꓳꓹ ꓧꓳꓹ ꓒꓶ ꓗꓷ ꓕꓯ ꓬꓲ ꓟꓸ ꓟꓲ ꓟꓽ ꓥ ꓫꓵ ꓒꓶ ꓧꓶ ꓙꓰ ꓗꓪ ꓥ ꓥ꓿ ꓐꓯ ꓠꓲꓹ ꓫꓵˍ ꓟ ꓕꓲ ꓫꓵ ꓣꓳ ꓙꓽ ꓜꓲꓼ ꓡꓰ ꓟ ꓠꓱꓸ ꓐꓯ ꓕꓲ ꓫꓵ ꓕꓱ ꓡꓱ ꓗꓷ ꓡꓰ ꓗꓪ ꓥ ꓥ꓿ ꓮ ꓕꓱ ꓗꓪ ꓢꓲꓽ ꓫꓬ ꯊꓳ ꓶ ꓐꓯ ꓕꓯ ꓪꓴ-ꓢ ꓐꓯ ꓘꓶ ꓔꓯ ꓐꓯ ꓔꓬ꓿ ꓮ ꓕꓯ ꓡ ꓞꓳ ꓕꓱ ꓟ ꓠꓬ ꓪꓴ-ꓢ ꓐꓯ ꓘꓶ ꓣꓱꓽ ꓬꓯꓼˍ ꓥ꓿ ꓬꓰ-ꓢꓴ ꓡꓰ ꓟ-ꓕꓲ 4 ꓕꓱ 4 ꓝꓲ ꓗꓪ ꓥ꓿ ꓟ-ꓕꓲ 4 ꓕꓱ 4 ꓝꓲ ꓗꓪ ꓐꓯ ꓕꓯ ꓡ ꓞꓳ꓾ ꓡ ꓞꓳ ꓕꓱ ꓟ ꓠꓬ ꓑ ꓑ ꓣꓱꓽ ꓬꓯꓼˍ ꓙꓳ꓾ ꓑ ꓑ ꓙꓳ ꓢꓯꓸ ꓔꓬ ꓙꓳ꓿ ꓡ ꓞꓳ ꓕꓱ ꓟ ꓠꓬ ꓑ ꓑ ꓙꓳ ꓢꓯꓸ ꓔꓬ ꓐꓯ ꓕꓯ ꓑ ꓑ ꓕꓱ ꓟ ꓠꓬ ꓫꓵꓽ ꓥ꓿ ꓬꓲ-ꓢꓷ-ꓡꓰ ꓟꓵꓽ ꓗꓪ ꓠꓬ ꓜꓻ ꓮꓽ ꓘꓶꓸ ꓟꓽ ꓜꓽ ꓥ꓿ ꓑ ꓑ ꓐꓯ ꓕꓯ ꓜꓽ ꓓꓴ ꓔꓯ ꓐꓯ ꓫꓵꓽ꓾ ꓜꓻ ꓔꓯ ꓐꓯ ꓔꓬ ꓥ꓿ ꓣꓳ ꓠꓬ ꓜꓻ ꓕꓱ ꓡꓱ ꓐꓯ ꓫꓵꓽ꓿ ꓡꓯ ꓟꓲ ꓬꓲ ꓪꓽ ꓢꓲꓽ ꓫꓬ ꓕꓳ ꓶ ꓗꓪ ꓑ ꓑ ꓐꓯ ꓕꓯ ꓜꓽ ꓓꓴ ꓔꓯ ꓐꓯ ꓔꓬ ꓥ꓿ ꓖꓳ ꓡꓱ ꓠꓬ ꓡ ꓞꓳ ꓕꓱ ꓟ ꓠꓬ ꓑ ꓑ ꓙꓳ ꓢꓯꓸ ꓔꓬ ꓙꓳ꓿ ꓑ ꓑ ꓙꓳ ꓢꓯꓸ ꓔꓬ ꓟ ꓠꓬ ꓮꓸ ꓫꓵ ꓮꓸ ꓫꓵ ꓢꓯꓸ ꓔꓬ ꓥ꓿ ꓧꓪꓽ ꓖꓳ ꓓꓱ ꓥ ꓕꓱ ꓟ ꓠꓬ ꓖꓳ ꓓꓱ꓾ ꓖꓳ ꓓꓱ ꓕꓱ ꓟ ꓠꓬ ꓧꓪꓽ ꓥ꓿ ꓣꓳ ꓫꓵꓽ ꓙꓳ ꓧꓪꓽ ꓙꓳˍ ꓟ ꓕꓱ ꓟ ꓠꓬ ꓑ ꓑ ꓟꓽ ꓜꓽ ꓟꓽ ꓓ ꓥ꓿ ꓑ ꓑ ꓜꓽ ꓢꓲ ꓠꓬꓲ ꓢꓯꓸ ꓔꓬ ꓫꓵꓽ ꓥ꓾ ꓜꓽ ꓓꓴ ꓜꓽ ꓢꓲ ꓢꓯꓸ ꓔꓬ꓿ ꓖꓳ ꓡꓱ ꓠꓬꓲ ꓬꓰ-ꓢꓴ ꓡꓰ ꓟ-ꓕꓲ 4 ꓕꓱ 4 ꓝꓲ ꓗꓪ ꓐꓯ ꓕꓯ ꓡ ꓞꓳ ꓠꓬ ꓑ ꓑ ꓗꓪ ꓚꓬꓴˍ ꓡꓰ ꓢꓯꓸ ꓔꓬ ꓫꓵꓽ ꓠꓬ ꓟꓽ ꓥ ꓣꓳ꓿ ꓮꓸ ꓫꓵ ꓗꓪ ꓚꓬꓴ ꓢꓯꓸ ꓔꓬ ꓐꓯ꓾ ꓪꓴ-ꓢ ꓐꓯ ꓘꓶ꓿ ꓖꓳ ꓡꓱ ꓠꓬ ꓪꓴ-ꓢ ꓐꓯ ꓘꓶ ꓐꓯ ꓕꓱ ꓟ ꓔꓯ ꓐꓯ ꓥ꓾ ꓢꓲꓽ ꓫꓬ ꓕꓳ ꓶ ꓪꓴ-ꓢ ꓐꓯ ꓘꓶ꓿ ꓪꓴꓸ ꓠꓬ ꓡ ꓞꓳ ꓠꓬ ꓑ ꓑ ꓟꓲ ꓜꓽ ꓠ ꓔ꓾ ꓪꓴ-ꓢ ꓐꓯ ꓘꓶ ꓟꓲ ꓜꓽ ꓠ ꓔ꓿ ꓑ ꓑ ꓜꓽ ꓟ ꓠꓬ ꓖꓳ ꓓꓱ ꓢꓯꓸ ꓔꓬ ꓓꓴ꓿ ꓪꓴ-ꓢ ꓐꓯ ꓘꓶ ꓜꓽ ꓟ ꓠꓬ ꓦ ꓗꓪ ꓢꓯꓸ ꓔꓬ ꓓꓴ꓿ ꓪꓴꓸ ꓡꓰ ꓠꓬ ꓦ꓾ ꓞꓳ ꓤ ꓠꓬ ꓦ ꓙꓳˍ ꓕꓯ ꓦ ꓔꓴ ꓟ ꓠꓬ ꓪꓴ-ꓢ ꓐꓯ ꓘꓶ ꓟꓽ ꓜꓽ ꓟꓽ ꓓ ꓥ꓿ ꓪꓴ-ꓢ ꓐꓯ ꓘꓶ ꓟꓽ ꓙꓳ ꓙꓳ ꓦ ꓕꓱ ꓟ ꓢꓯꓸ ꓔꓬ ꓟꓽ ꓐ ꓡ꓿ ꓖꓳ ꓡꓱ ꓠꓬꓲ ꓪꓴ-ꓢ ꓔꓯ ꓟꓽ ꓙꓲ ꓢꓴ ꓪꓴ-ꓢ ꓐꓯ ꓘꓶ ꓟꓽ ꓙꓳ ꓢꓴ ꓙꓵꓽ ꓠꓬ ꓦ ꓗꓪ ꓫꓵꓻ ꓔꓬ꓿ ꓧꓪꓽ ꓗꓪ ꓟꓬ ꓛꓲ ꓜꓽ ꓟꓬ ꓛꓲ ꓜꓽ ꓔꓬ ꓟꓲ ꓬꓲ ꓦ ꓕꓱ ꓟ ꓠꓬ ꓟꓽ ꓢꓯꓸ ꓔꓬ꓿ ꓖꓳ ꓡꓱ ꓠꓬꓲ ꓬꓰ-ꓢꓴ ꓡꓰ ꓐꓯ ꓠꓬ ꓡꓽ ꓞꓳ ꓦ ꓗꓪ ꓢꓯꓸ ꓔꓬ ꓠꓹ ꓟ ꓐꓰ ꓧꓪꓽ ꓗꓪ ꓢꓯꓸ ꓔꓬ ꓠꓹ ꓟ ꓠꓬ ꓑ ꓑˍ ꓟꓲ ꓣꓱꓽ ꓬꓯꓼ꓾ ꓪꓴ-ꓢ ꓐꓯ ꓘꓶˍ ꓟꓲ ꓣꓱꓽ ꓬꓯꓼ ꓥ ꓕꓱ ꓡꓱ ꓐꓯˍ ꓥ꓿ ꓕꓲ ꓒꓲ-ꓕꓱ 2 ꓕꓱ 2 ꓝꓲꓸ ꓗꓪ꓾ ꓕꓲ ꓒꓲ-ꓕꓱ 2 ꓕꓱ 2 ꓝꓲꓸ ꓗꓪ ꓐꓯ ꓕꓯ ꓮꓽ ꓚꓵ ꓚꓵ ꓐꓯˍ ꓙꓳ ꓥ꓿ ꓮꓽ ꓚꓵ ꓐꓯ ꓕꓯ ꓢꓷꓸˍ ꓥ꓿ ꓣꓳ ꓥꓳꓽ ꓠꓬ ꓠꓴ ꓠꓳꓼ ꓕꓱ ꓐꓯˍ ꓥ꓿ ꓞꓳ ꓫꓵꓽ ꓙ ꓕꓲ ꓟ ꓦꓵꓻ ꓡ ꓠꓬ ꓠꓴ ꓠꓳꓼ ꓛꓲꓼ ꓠ ꓗꓹ ꓥ ꓥ꓿ ꓬꓲ ꓟꓹ ꓟ ꓠꓴ ꓠꓳꓼ ꓛꓲꓼ ꓠ ꓔ ꓫꓵꓽ꓿ ꓮꓽ ꓚꓵ ꓕꓱ ꓟ ꓠꓬ ꓮꓸ ꓠꓬꓲꓽ ꓮꓽ ꓚꓵ ꓙꓳ꓿ ꓬꓲ ꓟꓹ ꓟ ꓮꓽ ꓚꓵ ꓙꓳ꓿ ꓮꓸ ꓠꓬꓲꓽ ꓮꓽ ꓚꓵ ꓓꓳ ꓢꓲ ꓠꓬꓲ ꓪꓴꓽ ꓡ ꓢꓴ ꓤ ꓠꓱ ꓠꓬ ꓬꓲ ꓟꓹ ꓟ ꓔꓯ ꓟꓽ ꓠꓲꓹ ꓥꓳ ꓙꓳ꓿ ꓖꓳ ꓡꓱ ꓟꓲ ꓬꓲ ꓟꓹ ꓟ ꓮꓽ ꓚꓵ ꓛꓲꓼ ꓢꓲ ꓪꓴꓽ ꓡ ꓢꓴ ꓠꓬ ꓬꓲ ꓟꓹ ꓟ ꓔꓯ ꓠꓲꓹ ꓥꓳ꓿ ꓖꓳ ꓓꓱ ꓗꓪ ꓣꓱꓽ ꓬꓯꓼ ꓟ ꓬꓲ ꓫꓵꓼ ꓬꓲ ꓙꓬ ꓚꓬ ꓟꓲ ꓬꓲ ꓟꓹ ꓟ ꓮꓽ ꓚꓵ ꓗꓪ ꓐꓲ ꓜꓲꓼ ꓥ ꓙꓳ ꓤ ꓠꓱ ꓐꓱ ꓶ꓿ ꓮꓸ ꓠꓬꓲꓽ ꓮꓽ ꓚꓵ ꓟ ꓠꓬ ꓡꓽ ꓞꓳ ꓐꓱ ꓶ ꓮꓽ ꓙꓵ ꓡꓱꓸꓼ ꓠꓬ ꓟꓽ ꓐꓲ ꓜꓲꓼ ꓣꓳ ꓥ꓿ ꓐꓲ ꓜꓲꓼ ꓟ ꓠꓬ ꓬꓲ ꓟꓹ ꓟ ꓮꓽ ꓚꓵ꓾ ꓮ ꓕꓯ ꓮꓽ ꓚꓵ ꓚꓵ ꓐꓯˍ ꓟ ꓕꓱ ꓟ ꓠꓬ ꓮꓸ ꓫꓵ ꓔꓯ ꓐꓯ ꓔꓬ꓾ ꓪꓴ-ꓢ ꓐꓯ ꓘꓶ ꓕꓱ ꓟ ꓔꓯ ꓐꓯ ꓔꓬ ꓥ ꓥ꓿ ꓦ ꓗꓪ ꓟ ꓜꓽ ꓓꓴ ꓮꓽ ꓚꓵ ꓚꓵ ꓠꓬ ꓪꓴ-ꓢ ꓐꓯ ꓘꓶ꓿ ꓧꓪꓽ ꓖꓳ ꓓꓱ ꓕꓲ ꓒꓳꓹ ꓗꓪ ꓟ ꓮꓽ ꓚꓵ ꓚꓵ ꓥꓳ ꓐꓯ ꓠꓬ ꓬꓲ ꓟꓹ ꓟ ꓥ꓾ ꓬꓲ ꓟꓹ ꓟ ꓮꓽ ꓚꓵ ꓕꓱ ꓟ ꓥꓳ ꓥ꓿ ꓖꓳ ꓡꓱ ꓟꓲ ꓦ ꓗꓪ ꓣꓳ ꓦ ꓕꓲ ꓒꓳꓹ ꓗꓪ ꓪꓴꓽ ꓡ ꓠꓹ ꓟ ꓢꓯꓸ ꓔꓬ ꓠꓹ ꓟ ꓮꓽ ꓚꓵ ꓚꓵ ꓕꓱ ꓟ ꓠꓬ ꓪꓴ-ꓢ ꓬꓲ ꓐꓯ ꓘꓶ ꓕꓱ ꓟ ꓔꓯ ꓐꓯ ꓔꓬ ꓥ ꓥ꓿ ꓖꓳ ꓡꓱ ꓠꓬ ꓜꓻ ꓚꓬꓸ ꓤ ꓠꓬ ꓚꓬꓸ ꓜꓳꓽ ꓡꓰ ꓠ ꓗꓹ ꓥ꓿ ꓚꓬꓸ ꓟꓽ ꓜꓳꓽ ꓠꓬ ꓓꓳꓼ ꓡꓰ ꓗꓷ ꓡꓰ ꓗꓪ ꓥ ꓥ꓿ ꓬꓲ ꓔ ꓔꓴ ꓬꓲ ꓫꓵꓽ ꓬꓲ ꓙꓵꓽ ꓔ ꓟꓽ ꓜꓳꓽ ꓕꓯ ꓖꓳ ꓡꓰ ꓖꓳ ꓡ ꓗꓪ꓿ ꓪꓴ-ꓢ ꓐꓯ ꓘꓶˍ ꓟꓲ ꓒꓶꓻ ꓟꓽ ꓜꓳꓽ ꓕꓯ ꓧꓶꓸ ꓙꓰ ꓗꓪ ꓥ꓿ ꓦ ꓗꓪ ꓢꓯꓼ ꓐꓽ ꓓꓴ꓾ ꓦ ꓗꓪ ꓧꓶꓸ ꓙꓰ ꓓꓴ ꓕꓱ ꓡꓱ ꓫꓬꓼ ꓟꓲ ꓓꓳ ꓡ ꓗꓪ꓿ 2 ꓕꓲ-ꓟꓳ-ꓕꓲ-ꓪꓴ 3 ꓕꓱ 16 ꓗꓪ ꓡꓳꓸ ꓠꓬꓲ ꓥ꓿ 2 ꓕꓲ-ꓟꓳ-ꓕꓲ-ꓪꓴ 3 ꓕꓱ 16 ꓝꓲꓸ ꓗꓪ ꓐꓯ ꓕꓯ ꓢꓲꓽ ꓫꓬ ꓕꓳ ꓶ ꓮꓽ ꓙꓵ ꓠꓬ ꓪꓴ-ꓢ ꓡꓰ ꓢꓯꓼ ꓧꓳꓽ ꓔ ꓟ ꓥ ꓡꓳ꓿ ꓟꓸ ꓟꓲ ꓟꓸ ꓖꓶ ꓠꓹ ꓟ ꓐꓱ ꓶ꓿ ꓪꓴꓸ ꓠꓬ ꓢꓲꓽ ꓫꓬ ꓕꓳ ꓶ ꓕꓱ ꓟ ꓮꓸ ꓫꓵ ꓬꓲ ꓔ ꓥ ꓐꓯˍ꓾ ꓢꓯꓼ ꓧꓳꓽ ꓔ ꓙꓳ ꓥ꓿ ꓢꓯꓼ ꓧꓳꓽ ꓔ ꓐꓯ ꓕꓯ ꓮ ꓡꓲ ꓐꓱ ꓫꓵꓽ ꓥ꓾ ꓢꓯꓸ ꓔꓬ ꓥ ꓐꓱ ꓫꓵꓽ ꓥ ꓥ꓿ ꓪꓴ-ꓢ ꓐꓯ ꓘꓶ ꓠꓬ ꓢꓯꓸ ꓔꓬ ꓟ ꓐꓯ ꓘꓶ ꓥ ꓫꓵꓽ꓿ ꓪꓴ-ꓢ ꓡꓰ ꓢꓯꓼ ꓧꓳꓽ ꓔ꓾ ꓢꓯꓸ ꓔꓬ ꓟ ꓐꓯ ꓘꓶ꓾ ꓢꓯꓸ ꓔꓬ ꓟ ꓐꓯ ꓘꓶ ꓥ ꓟ ꓑꓶꓸ ꓓꓴ ꓦ ꓕꓲ ꓒꓳꓹ ꓐꓱ ꓶ ꓧꓪꓽ ꓖꓳ ꓓꓱ ꓗꓪ ꓞꓳ ꓙꓳˍ ꓟ ꓟꓲ ꓫꓬꓹ ꓔꓱꓹ ꓐ ꓡ ꓠꓹ ꓟ ꓐꓱ ꓶ꓾ ꓦ ꓗꓪˍ ꓟꓲ ꓪꓴ-ꓢ ꓐꓰ ꓧꓳꓹ ꓡꓰ ꓠꓹ ꓟ ꓐꓱ ꓶ ꓟꓸ ꓟꓲ ꓕꓱ ꓟ ꓠꓬ ꓕꓲ ꓥꓳ ꓐꓯ ꓠꓬ ꓟꓸ ꓟꓲ ꓟꓸ ꓖꓶˍ ꓟ ꓐꓱ ꓶ ꓥ ꓓꓴ ꓥ꓿ ꓪꓴ-ꓢ ꓐꓯ ꓘꓶ ꓕꓱ ꓟ ꓢꓯꓼ ꓧꓳꓽ ꓔ ꓟ ꓐꓯ ꓘꓶ ꓠꓬ ꓟꓸ ꓟꓲ ꓟꓸ ꓖꓶ ꓠꓹ ꓟ ꓐꓱ ꓶ ꓥ ꓓꓴ ꓥ꓿ ꓢꓴ ꓔꓯ ꓟꓸ ꓖꓶ ꓓꓴ ꓟꓸ ꓖꓶ ꓠꓹ ꓟ ꓐꓱ ꓶ ꓠꓬꓲ ꓫꓵꓻ ꓕꓲ ꓫꓵꓻ ꓗꓪ ꓐꓯ ꓕꓯ ꓠꓬ ꓛꓬꓻ ꓟ ꓥꓳꓽˍ ꓟ ꓔꓯ ꓖꓴ ꓟꓸ ꓖꓶ ꓠꓹ ꓟ꓾ ꓥꓳꓽˍ ꓟ ꓔꓯ ꓖꓴ ꓟꓸ ꓖꓶ ꓠꓹ ꓟ ꓥ꓿ ꓡ ꓞꓳ ꓕꓲ ꓣꓳ ꓣꓳ ꓦ ꓚꓱꓹ ꓗꓪ ꓛꓬꓻ ꓡꓰ ꓕꓯ ꓥꓳꓽ ꓡꓰ ꓕꓯ ꓪꓴ-ꓢ ꓐꓯ ꓘꓶ ꓗꓪ ꓐꓰ ꓫꓬꓹ ꓔꓱꓹ ꓖꓶ ꓠ ꓗꓹ ꓥ ꓥ꓿ ꓪꓴ-ꓢ ꓐꓯ ꓘꓶ ꓞꓳ ꓙꓳˍ ꓟ ꓐꓰ ꓪꓴ-ꓢ ꓐꓯ ꓘꓶ ꓐꓰ ꓧꓳꓹ ꓡꓰ ꓠ ꓗꓹ ꓫꓵꓽ ꓥ꓿ ꓮ ꓕꓯ ꓞꓳ ꓤ ꓛꓬꓻ ꓡꓰ ꓥꓳꓽ ꓡꓰ ꓕꓯ ꓡ ꓞꓳ ꓚꓴꓽ ꓬꓲꓹ ꓗꓪ ꓚꓳ ꓫꓬꓹ ꓔꓱꓹ ꓔ ꓟ ꓟꓽ ꓥ ꓥ꓿ ꓦ ꓗꓪ ꓟ ꓡ ꓞꓳ ꓔꓯ ꓠꓬ ꓪꓴ-ꓢ ꓐꓯ ꓘꓶ ꓗꓪ ꓐꓰ ꓬꓲ ꓛꓬꓻ ꓡꓰ ꓟ ꓖꓴ ꓟꓳꓸ ꓖꓶ ꓠ ꓗꓹ꓿ ꓝꓮꓲ ꓕꓲ ꓟ ꓟ ꓠꓬ ꓔꓱꓹ ꓡꓰ ꓝꓲ ꓠꓹ ꓟ ꓐꓱ ꓶ꓿ ꓮꓸ ꓫꓵ ꓔꓯ ꓔꓱꓹ ꓡꓰ ꓝꓲˍ ꓥ꓿ ꓞꓳ ꓙꓳˍ ꓟ ꓗꓪ ꓔꓱꓹ ꓡꓰ ꓝꓲ ꓠꓹ ꓟ꓿ ꓖꓳ ꓖꓳ ꓧꓶꓸ ꓧꓶꓸ ꓞꓳ ꓙꓳˍ ꓟ ꓔꓯ ꓔꓱꓹ ꓡꓰ ꓝꓲ ꓠꓹ ꓟ꓾ ꓪꓴ-ꓢ ꓟꓽ ꓠꓲꓹ ꓒꓴˍ ꓟ ꓚꓱꓹ ꓗꓪ ꓞꓳ ꓙꓳ ꓔꓬ ꓟ ꓔꓯ ꓔꓱꓹ ꓡꓰ ꓝꓲ ꓠꓹ ꓟ ꓟꓲ ꓪꓴ-ꓢ ꓐꓯ ꓘꓶ ꓕꓱ ꓟ ꓔꓯ ꓣꓱꓽ ꓠ ꓗꓹ ꓥ꓿ ꓝꓮꓲ ꓡꓲ ꓘꓶꓽ ꓕꓲ ꓘꓶꓽ ꓗꓪ ꓐꓯˍ ꓟ ꓠꓬ ꓜꓻ ꓓꓰꓼ ꓙꓲ ꓫꓬꓹ ꓟ ꓗꓪ ꓜꓻ ꓓꓰꓼ ꓡꓰ ꓝꓲ ꓠꓹ ꓟ꓿ ꓮ ꓟꓬ ꓫꓵꓽ ꓗꓪ ꓣꓱꓽ ꓔꓬ ꓐ ꓪꓴ-ꓢ ꓐꓯ ꓘꓶ ꓕꓱ ꓟ ꓡꓲ ꓫꓵꓽ ꓗꓪ ꓣꓱꓽ ꓥ ꓥ꓿ ꓟꓸ ꓟꓲ ꓟꓸ ꓖꓶˍ ꓟ ꓕꓱ ꓟ ꓠꓬ ꓪꓴ-ꓢ ꓡꓰ ꓣꓳ ꓔꓯ ꓢꓷꓸ ꓝꓲ ꓠꓲꓹ ꓫꓵˍ ꓟ ꓟꓸ ꓚꓱꓹ ꓙꓲ ꓚꓱꓹ ꓫꓵꓽ ꓚꓱꓹ ꓢꓷꓸ ꓡꓰ ꓠꓹ ꓟ ꓠꓬ ꓪꓴ-ꓢ ꓐꓯ ꓘꓶ ꓕꓱ ꓟ ꓗꓪ ꓐꓰ ꓟꓸ ꓖꓶ ꓠ ꓗꓹ꓿ ꓝꓮꓲ ꓠꓬ ꓪꓴ-ꓢ ꓐꓯ ꓘꓶ ꓢꓷꓸ ꓡꓰ ꓢꓴ ꓕꓲ ꓣꓳ ꓦ ꓗꓪ ꓡꓰ ꓞꓳ ꓙꓳ ꓠ ꓗꓹ ꓐꓯˍ ꓟ ꓛꓬꓻ ꓡꓰ ꓥꓳꓽ ꓡꓰ ꓓꓴ ꓙꓳˍ ꓕꓯ ꓪꓴ-ꓢ ꓐꓯ ꓘꓶ ꓕꓱ ꓟ ꓡꓰ ꓫꓬꓹ ꓔꓱꓹ ꓖꓶ ꓠ ꓔ ꓟꓸ ꓖꓶ ꓠ ꓗꓹ꓿ ꓖꓴ ꓟꓸ ꓖꓶ ꓠ ꓗꓹ ꓠꓴ ꓕꓱ ꓟ ꓛꓬꓻ ꓡꓰ ꓕꓱ ꓟ ꓟꓽ ꓜꓳꓽ ꓪꓴ-ꓢ ꓕꓳ ꓶ ꓗꓪ ꓕꓱ ꓡꓱ ꓐꓯˍ ꓥ ꓐꓯˍ ꓟ ꓥ꓿ ꓞꓳ ꓙꓳ ꓚꓱꓹ ꓫꓬꓹ ꓔꓱꓹ ꓖꓶ ꓠ ꓗꓹ꓿ ꓔꓯ ꓥꓳꓽ ꓐꓯ ꓠꓬ ꓠꓬꓲꓸ ꓠꓬꓲ ꓟ ꓮ ꓡꓳꓽ ꓟꓬꓱꓽ ꓟꓵꓽ ꓗꓪ ꓧꓶꓽ ꓟꓵꓽ ꓗꓪ ꓚꓬ ꓘꓶꓸ ꓫꓵꓽ ꓪꓴꓻ ꓓꓳ ꓔꓬ ꓟ ꓠꓬ ꓮꓸ ꓫꓵ ꓕꓲ ꓫꓵꓽ ꓥ ꓐꓯ ꓕꓯ ꓝꓴꓲ ꓟ ꓙꓲ ꓖꓼ ꓖꓶ ꓗꓷ ꓓꓴ꓿ ꓣꓳ ꓬꓰ-ꓢꓴ ꓔꓯ ꓙꓲ ꓗꓷ ꓕꓯ ꓗꓸ ꓠꓯꓸ ꓢ ꓟ ꓖꓶ ꓖꓼ ꓖꓶ ꓗꓷ ꓓꓴ꓿ ꓮ ꓟꓶ ꓟ ꓖꓶ ꓖꓼ ꓖꓶ ꓗꓷ ꓓꓴ꓿ ꓟꓲꓽ ꓕꓯꓽ ꓢ ꓟ ꓖꓶ ꓖꓼ ꓖꓶ ꓗꓷ ꓓꓴ꓿ ꓮ ꓕꓯ ꓠꓬ ꓝꓴꓲ ꓠꓬ ꓟꓽ ꓙꓳ ꓡꓰꓳ ꓐꓯ ꓫꓵꓽ ꓥ꓿ ꓙꓲ ꓡꓰ ꓟꓽ ꓙꓳ ꓡꓰꓳ꓿ ꓟꓲꓽ ꓕꓯꓽ ꓢ ꓟ ꓟꓽ ꓙꓳ ꓕꓯ ꓮ ꓟꓶ ꓣꓳ ꓬꓲ ꓔꓬ ꓟ ꓝꓴꓲ ꓟꓽ ꓥꓳ ꓡꓳ ꓥ꓿ ꓦ ꓡꓱ ꓗꓷ ꓗꓸ ꓠꓯꓸ ꓗꓳ ꓓꓱ ꓔꓲ ꓗꓷ ꓗꓸ ꓠꓯꓸ ꓬꓰ-ꓢꓴ ꓔꓯ ꓙꓲ ꓗꓷ ꓗꓸ ꓠꓯꓸ ꓠꓴ ꓮꓸ ꓫꓵ ꓬꓰˍ ꓟꓲ ꓝꓴꓲ ꓟꓽ ꓥꓳ ꓐꓯ ꓕꓲ ꓘꓶꓽ ꓟ ꓓꓳ ꓡ ꓫꓵꓽ꓿ ꓟꓲꓽ ꓕꓯꓽ ꓢ ꓟ ꓖꓼ ꓙꓲ ꓖꓼ ꓖꓶ ꓗꓷ ꓐꓯ ꓠꓬ ꓮ ꓡꓲ ꓫꓵꓽ ꓬꓰ ꓔꓬ ꓟꓲ ꓝꓴꓲ ꓟꓽ ꓥ꓿ ꓕꓱ ꓡꓱ ꓐꓯ ꓕꓯ ꓛꓬꓻ ꓡꓰˍ ꓟ ꓔꓯ ꓡꓳꓸ ꓓꓳ ꓡ ꓟꓽ ꓡꓳꓸ ꓓꓳ ꓡꓳ꓿ ꓪꓴꓸ ꓡꓰ ꓟꓲ ꓪꓴ-ꓢ ꓐꓯ ꓘꓶꓽ ꓕꓱ ꓟ ꓠꓲ ꓣꓳ ꓦ ꓡꓱ ꓗꓷ ꓖꓳ ꓑꓳ ꓣꓳ ꓬꓰ-ꓢꓴ ꓔꓯ ꓙꓲ ꓗꓷ ꓖꓳ ꓑꓳ ꓣꓳ ꓞꓳ ꓙꓳˍ ꓟ ꓗꓪ ꓥꓳꓽ ꓡꓰ ꓕꓯ ꓣꓳ ꓔꓯ ꓟꓳꓸ ꓖꓶ ꓓꓴ ꓟꓸ ꓖꓶ ꓓꓴ ꓪꓴ-ꓢ ꓐꓯ ꓘꓶꓽ ꓥ ꓓꓴ꓿ ꓮ ꓡꓲ ꓠꓬ ꓞꓳ ꓙꓳˍ ꓟ ꓗꓪ ꓣꓳ ꓢꓯꓸ ꓔꓬ ꓟ ꓗꓪ ꓞꓳ ꓙꓳ ꓚꓱꓹ ꓗꓪ ꓧꓶꓸ ꓡꓰˍ ꓟꓲ ꓔꓱꓹ ꓡꓰ ꓝꓲ ꓠꓹ ꓟˍ ꓟꓲ ꓪꓴ-ꓢ ꓐꓯ ꓘꓶꓽ꓿ ꓙꓲ ꓫꓬꓹ ꓟ ꓗꓪ ꓜꓻ ꓓꓰꓼ ꓡꓰ ꓝꓲ ꓠꓹ ꓟ ꓐꓯ ꓕꓯ ꓪꓴ-ꓢ ꓟꓲꓽ ꓬꓰ ꓠꓹ ꓟ꓾ ꓦ ꓗꓪ ꓪꓴꓽ ꓡ ꓠꓹ ꓟ꓾ ꓙꓲˍ ꓟ ꓟꓬꓱꓽ ꓬꓲ ꓫꓵꓽ ꓬꓲ ꓙꓰꓽ ꓬꓰ ꓓꓳ ꓡ ꓠꓹ ꓟ꓾ ꓢꓲꓽ ꓫꓬ ꓡꓰ ꓝꓲ ꓠꓹ ꓟ ꓟꓲ ꓪꓴ-ꓢ ꓐꓯ ꓘꓶꓽ꓿ ꓜꓻ ꓓꓰꓼ ꓡꓰ ꓝꓲ ꓐꓯ ꓕꓯ ꓣꓳ ꓔꓯ ꓕꓲ ꓘꓶꓽ ꓪ ꓐꓯ ꓕꓯ ꓟꓯꓼ ꓜꓻ ꓓꓳ ꓫꓵꓽ ꓠꓴ ꓪꓽ ꓢꓷꓸˍ ꓟ ꓥ꓿ ꓟꓯꓼ ꓕꓲ ꓣꓳ ꓠꓬ ꓟꓲ ꓗꓷ ꓕꓲ ꓗ ꓟꓯꓼ ꓟꓽ ꓥ ꓥ꓿ ꓟꓯꓼ ꓡꓲꓽ ꓢꓳ ꓠ ꓗꓹ ꓫꓵꓽ꓿ ꓟꓯꓼ ꓕꓲ ꓣꓳ ꓮ ꓡꓲ ꓬꓰ ꓠ ꓗꓹ꓾ ꓮ ꓡꓲ ꓢꓯꓼ ꓕꓵꓼ ꓠ ꓗꓹ꓾ ꓬꓲ ꓫꓱꓹ ꓮ ꓡꓲ ꓙꓳ ꓠ ꓗꓹ ꓐꓯˍ ꓟ ꓚꓰ ꓢꓳ ꓠ ꓗꓹ ꓫꓵꓽ꓿ ꓢꓳ ꓓꓳ ꓡꓰ ꓕꓯꓽ ꓢꓲ ꓠꓬꓲ ꓟꓯꓼ ꓢꓰꓼ ꓖꓴ ꓗꓪ ꓖꓰ ꓠ ꓗꓹ ꓥ ꓓꓴ ꓥ꓿ ꓟꓽ ꓜꓻ ꓓꓰꓼ ꓡꓰ ꓡꓰ ꓟꓯꓼ ꓬꓰ ꓟꓽ ꓓ ꓥ꓿ ꓦ ꓡꓱ ꓚꓱꓹ ꓗꓪˍ ꓟꓲ ꓕꓱ ꓡꓱ ꓥꓳ꓿ ꓬꓰ-ꓢꓴ ꓚꓱꓹ ꓗꓪ ꓫꓱꓽˍ ꓟ ꓣꓳ ꓞꓳ ꓙꓳˍ ꓟˍ ꓟꓲ ꓦ ꓕꓲ ꓒꓳꓹ ꓗꓪˍ ꓟꓲ ꓙꓲ ꓫꓬꓹ ꓟ ꓚꓱꓹ ꓗꓪ ꓫꓱꓽ ꓗꓴꓸ ꓠꓹ ꓟ ꓣꓳ ꓠꓬ ꓜꓻ ꓓꓰꓼ ꓡꓰ ꓝꓲ ꓠ ꓗꓹ꓿ ꓮ ꓕꓯ ꓣꓳ ꓜꓻ ꓓꓰꓼ ꓡꓰ ꓠꓹ ꓟ ꓣꓳ ꓢꓳ ꓓꓴ ꓮꓽ ꓙꓵ ꓠꓬ ꓮ ꓡꓲ ꓔꓳꓸ ꓓꓻ ꓥ꓿ ꓪꓴ-ꓢ ꓐꓯ ꓘꓶꓽ ꓢꓯꓼ ꓧꓳꓽ ꓔ ꓟ ꓐꓯ ꓘꓶꓽ ꓕꓱ ꓟ ꓠꓯꓸꓼ ꓗꓪ ꓓꓻ ꓥ ꓥ꓿ ꓡ ꓞꓳ ꓓꓵꓽ ꓙ ꓚꓱꓹ ꓟꓽ ꓥ ꓐꓯ ꓫꓵꓽ ꓥ꓿ ꓡ ꓞꓳ ꓓꓵꓽ ꓙ ꓚꓱꓹ ꓠꓬ ꓪꓴ-ꓢ ꓐꓯ ꓘꓶꓽ ꓟꓽ ꓥ꓿ ꓖꓳ ꓡꓯ ꓪꓴ-ꓢ ꓐꓯ ꓘꓶꓽ ꓠꓬ ꓢꓲꓽ ꓫꓬ ꓕꓳ ꓶ ꓗꓪ ꓐꓯ ꓔ ꓟ ꓕꓱ ꓟ ꓔꓯ ꓛꓳ ꓢꓲ ꓠꓬꓲ ꓪꓴ-ꓢ ꓬꓲ ꓙꓲ ꓫꓬꓹ ꓟ ꓚꓱꓹ ꓗꓪ ꓣꓳ ꓫꓱꓽ ꓗꓴꓸ ꓡꓰ ꓠꓹ ꓟ꓾ ꓛꓳ ꓗꓴꓸ ꓡꓰ ꓠꓹ ꓟ꓾ ꓜꓻ ꓓꓰꓼ ꓡꓰ ꓝꓲ ꓐ ꓡ ꓟ ꓖꓶ ꓪꓴ-ꓢ ꓐꓯ ꓘꓶꓽ ꓥ ꓥ꓿ ꓖꓳ ꓡꓱ ꓥ ꓠꓬ ꓢꓲꓽ ꓫꓬ ꓕꓳ ꓶ ꓕꓱ ꓟ ꓔꓯ ꓣꓳ ꓢꓷꓸ ꓠ ꓗꓹ ꓟꓽ ꓗꓹ꓿ ꓢꓷꓸ ꓙꓲꓽ ꓙꓳˍ ꓥ ꓥ꓿ ꓢꓷꓸ ꓡꓰ ꓠꓹ ꓟ ꓡꓰ ꓠ ꓗꓹ꓿ ꓢꓳ ꓠ ꓗꓹ꓿ ꓢꓳˍ ꓕꓯ ꓢꓷꓸ ꓜꓳꓽ ꓡꓰ ꓠꓹ ꓟ ꓡꓰ ꓡꓰ ꓠ ꓗꓹ꓿ ꓬꓲ ꓟꓸ ꓟꓲ ꓒꓶꓻ ꓜꓳꓽ ꓡꓰ ꓠ ꓗꓹ ꓥ ꓥ꓿ ꓟꓸ ꓟꓲ ꓕꓱ ꓟ ꓒꓶꓻ ꓧꓶꓸ ꓙꓰ ꓕꓯ ꓣꓳ ꓞꓳ ꓙꓳˍ ꓟ ꓖꓶ ꓧꓶꓸ ꓡꓰˍ ꓥ ꓥ꓿ ꓔꓯ ꓥꓳꓽ ꓐꓯˍ ꓠꓬ ꓮ ꓡꓲ ꓧꓶꓸ ꓙꓰ ꓔꓬ ꓐꓯˍ ꓕꓯ ꓡ ꓞꓳ ꓬꓰ-ꓢꓴ ꓫꓬꓹ ꓔꓯ ꓡ ꓞꓳ ꓠꓬꓲꓽ ꓣꓳ ꓫꓵꓻ ꓟ ꓥ꓿ ꓠꓬꓲꓽ ꓣꓳ ꓡꓱꓸ ꓝꓴꓲ ꓙꓳ ꓢꓴ꓾ ꓕꓲ ꓛꓱꓽ ꓟ ꓡꓱꓸ ꓝꓴꓲ ꓙꓳ ꓢꓴ꓾ ꓖꓳ ꓛꓱꓽ ꓟ ꓡꓱꓸ ꓝꓴꓲ ꓙꓳ ꓢꓴ꓿ ꓮ ꓡꓲ ꓟꓲ ꓬꓰ-ꓢꓴ ꓫꓬꓹ ꓔꓯ ꓕꓲ ꓣꓳ ꓟ ꓠꓬ ꓬꓰ-ꓢꓴ ꓔꓯ ꓟꓽ ꓒꓵꓽ ꓥ꓿ ꓕꓲ ꓣꓳ ꓟ ꓠꓲ ꓬꓰ-ꓢꓴ ꓔꓯ ꓥꓪ ꓔꓯ ꓚꓬꓴ ꓙ ꓡꓯ ꓕꓲ ꓐꓯ ꓫꓵꓽ꓾ ꓠꓴ ꓗꓴꓷꓼ ꓗꓪ ꓥꓪ ꓔꓯ ꓕꓽ ꓟꓲ ꓡꓰ꓿ ꓕꓱ ꓡꓱ ꓐꓯ ꓕꓯ ꓬꓰ-ꓢꓴ ꓡꓰ ꓠꓬꓲꓸ ꓠꓬꓲ ꓠꓴ ꓐꓰ ꓥꓪ ꓠꓬ ꓙꓳ ꓢ ꓖꓴ ꓗꓪ ꓙꓰˍ ꓥꓳ꓿ ꓕꓱ ꓡꓱ ꓐꓯ ꓖꓶˍ ꓥ꓿ ꓮ ꓕꓯ ꓟꓸ ꓟꓲ ꓗꓪ ꓕꓱ ꓡꓱ ꓙꓳˍ ꓟ ꓑꓶꓸ ꓓꓴ ꓮ ꓡꓲ ꓒꓶꓻ ꓔꓬ ꓐꓯ ꓕꓯ ꓗꓳ ꓓꓱ ꓔꓲꓹ ꓟꓽ ꓛꓵꓳ ꓐꓯ ꓫꓵꓽ ꓥ꓿ ꓙꓲ ꓕꓽ ꓠꓬꓲ ꓡꓳꓼ ꓥꓳ꓿ ꓕꓱ ꓕꓲ ꓣꓳ ꓟ ꓬꓰ-ꓢꓴ ꓔꓯ ꓙꓲ ꓖꓶ ꓕꓯ ꓔꓯ ꓠꓬꓲ ꓪꓴ-ꓢ ꓟꓵꓽ ꓗꓪ ꓧꓳꓽ ꓙꓰˍ ꓠꓴ ꓠꓬꓲꓸ ꓠꓬꓲ ꓣꓳ ꓗꓳ ꓓꓱ ꓔꓲꓹ ꓟꓽ ꓛꓵꓳ꓿ ꓕꓱ ꓡꓱ ꓐꓯ ꓫꓵꓽ꓿ ꓟꓸ ꓟꓲ ꓗꓪ ꓔꓲꓹ ꓟꓽ ꓛꓵꓳ ꓐꓯ ꓫꓵꓽ ꓥ ꓕꓱ ꓟ ꓟꓽ ꓥ꓿ ꓟꓸ ꓟꓲ ꓬꓲ ꓜꓲ ꓒꓶꓻ ꓜꓳꓽ ꓡꓰˍ ꓥꓳ ꓐꓯ ꓠꓬꓲ ꓬꓰ-ꓢꓴ ꓫꓬꓹ ꓕꓲ ꓠꓬꓲ ꓗꓪ ꓛꓲ ꓘꓶꓽ ꓫꓵꓽ ꓡꓱ ꓦꓬꓼ ꓠꓬꓲ ꓥ ꓥ꓿ ꓬꓰ-ꓢꓴ ꓦꓵꓻ ꓡ ꓟ ꓡꓰ ꓘꓶꓽ ꓫꓵꓽ ꓡꓱ ꓦꓬꓼ ꓠꓬꓲ ꓗꓪ ꓦꓵꓻ ꓡ ꓫꓵꓽ꓿ ꓮ ꓕꓯ ꓬꓰ-ꓢꓴ ꓫꓵꓻ ꓟ ꓡꓰ ꓘꓶꓽ ꓫꓵꓽ ꓡꓱ ꓦꓬꓼ ꓠꓬꓲ ꓗꓪ ꓫꓵꓻ ꓫꓵꓽ꓿ ꓖꓳ ꓡꓱ ꓟꓲ ꓬꓰ-ꓢꓴ ꓫꓵꓻ ꓢꓲ ꓠꓬꓲ ꓔꓱꓸ ꓗꓷ ꓢꓲ ꓢꓯꓸ ꓡ ꓗꓸ ꓠꓯꓸ ꓕꓯ ꓠꓬ ꓘꓶꓽ ꓫꓵꓽ ꓫꓵꓽ ꓣꓱꓽ ꓛꓰ ꓦꓬꓼ ꓠꓬꓲ ꓐꓯˍ ꓟ ꓬꓲ ꓫꓵꓼ ꓕꓲ ꓡꓶꓸ ꓟ ꓖꓳ ꓕꓯ ꓢꓲ ꓓꓳ ꓡ ꓫꓵꓽ꓿ ꓮꓸ ꓫꓵ ꓑꓶꓸ ꓓꓴ ꓥ ꓐꓯ ꓕꓯ ꓬꓰ-ꓢꓴ ꓫꓵꓻ ꓕꓯ ꓢꓲꓽ ꓫꓬ ꓦꓲ ꓗꓪ ꓟ ꓟꓶ ꓮꓽ ꓗꓶꓸ ꓢꓲꓽ ꓫꓬ ꓗꓷ ꓗꓪ ꓛꓸ ꓗꓷ ꓔ ꓟ ꓥ ꓖꓳ ꓟ ꓧꓽ ꓡꓰꓳ ꓫꓵꓽ꓿ ꓮ ꓕꓯ ꓖꓳ ꓟ ꓧꓽ ꓡꓰꓳ ꓐꓯˍ ꓟ ꓬꓲ ꓢꓷꓸ ꓓꓴ ꓠꓲ ꓪꓴ-ꓢ ꓟꓲꓽ ꓙꓬ ꓗꓪ ꓙꓰˍ ꓟ ꓙ ꓖꓴ ꓬꓲ ꓫꓵꓼ ꓕꓲ ꓚꓱꓹ ꓙꓳ ꓡꓳ꓿ ꓧꓶꓸ ꓕꓯ ꓕꓲ ꓚꓱꓹ ꓟ ꓟꓽ ꓥ꓿ ꓧꓶꓸ ꓕꓯ ꓠꓬ ꓔꓲ ꓒ ꓓꓽ ꓟ ꓔꓯ ꓪꓽ ꓪꓴꓽ ꓘꓳꓽ ꓠ ꓔ꓿ ꓮ ꓟꓶ ꓠꓽ ꓠꓲ ꓚꓲ ꓛꓬ ꓪꓴ-ꓢ ꓔꓯ ꓕꓲ ꓙꓰ ꓐ ꓡ ꓟ ꓗꓹ ꓘꓶꓽ ꓒꓴ ꓡꓳ ꓐꓯ ꓕꓯ ꓬꓰ-ꓢꓴ ꓫꓵꓻ ꓢꓲ ꓢꓯꓸ ꓡ ꓟ ꓗꓪ ꓐꓰ ꓫꓵꓻ ꓢꓲ ꓒꓽ ꓔꓯ ꓧꓪꓸ ꓡꓰ ꓠꓬꓲ ꓚ ꓖꓴ ꓬꓲ ꓫꓵꓼ ꓕꓲ ꓚꓱꓹ ꓒꓴ ꓖꓶ ꓡ ꓫꓵꓽ꓿ ꓮ ꓕꓯ ꓕꓱ ꓕꓲ ꓚꓰꓽ ꓟ ꓗꓪ ꓐꓯ ꓕꓯ ꓬꓰ-ꓢꓴ ꓡꓰ ꓕꓲ ꓫꓵꓻ ꓢꓲ ꓢꓯꓸ ꓡ ꓗꓸ ꓠꓯꓸ ꓡꓰ ꓐꓯ ꓐꓯ ꓕꓯ ꓶꓼ ꓓꓳ ꓚ ꓖꓶ ꓙꓲ ꓢꓲ ꓘꓳ ꓣꓴ ꓢꓴ ꓐꓴ ꓔꓯ ꓗꓳ ꓓꓱ ꓔꓲꓹ ꓖꓶ ꓕꓱ ꓡꓱ ꓐꓯ ꓫꓵꓽ꓿ ꓮ ꓕꓯ ꓬꓰ-ꓢꓴ ꓡꓰ ꓕꓵꓼ ꓪ ꓟ ꓠꓬ ꓗꓳ ꓓꓱ ꓔꓲꓹ ꓖꓶ ꓔ꓿ ꓕꓱ ꓕꓲ ꓪꓽ ꓟ ꓠꓬ ꓟꓽ ꓔꓲꓹ ꓔꓲꓹ ꓪꓴ-ꓢ ꓔꓬ ꓗꓪ ꓛꓲꓳ ꓐꓯ ꓠꓬ ꓔꓲꓹ ꓟꓽ ꓛꓲꓳ꓿ ꓕꓱ ꓡꓱ ꓟꓸ ꓕꓯ ꓧꓳꓹ ꓟꓽ ꓧꓳꓹ꓿ ꓬꓰ-ꓢꓴ ꓡꓰ ꓔꓲꓹ ꓐꓯ ꓫꓵꓽ ꓥ꓿ ꓬꓰ-ꓢꓴ ꓕꓵꓼ ꓪ ꓠꓬ ꓕꓱ ꓡꓱ ꓙꓳ ꓫꓵꓽ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓔꓲꓹ ꓐꓯ ꓕꓯ ꓝꓲ ꓓꓴ ꓕꓳ ꓶ ꓕꓲ ꓑꓶ ꓡꓱꓸꓼ ꓗꓪ ꓠꓴ ꓪꓽ ꓠꓬꓲ ꓟꓽ ꓔꓲꓹ ꓔ ꓫꓵꓽ ꓕꓲ ꓣꓳ ꓡꓰ ꓟꓽ ꓙꓳ ꓥ꓿ ꓗꓳ ꓓꓱ ꓔꓲꓹ ꓔ ꓫꓵꓽ ꓡꓰ꓿ ꓖꓳ ꓡꓱ ꓟꓲ ꓠꓬꓲꓸ ꓠꓬꓲ ꓟ ꓦꓬꓼ ꓠꓬꓲ ꓗꓪ ꓠꓬ ꓔꓲꓹ ꓟꓽ ꓛꓲꓳ ꓕꓲ ꓟꓸ ꓢꓴ ꓙꓳ ꓫꓵꓽ ꓟꓸ ꓟꓲ ꓒꓶꓻ ꓟꓽ ꓜꓳꓽ ꓡꓰ ꓐꓯ ꓫꓵꓽ ꓥ꓿ ꓕꓳ ꓟ ꓠꓬ ꓟꓸ ꓟꓲ ꓔꓯ ꓜꓲ ꓟꓽ ꓔꓱꓹ ꓠꓬꓲ ꓕꓯ ꓟꓽ ꓜꓳꓽ ꓜꓳꓽ ꓕꓱ ꓡꓱ ꓒꓶꓻ ꓠ ꓗꓷ ꓡꓰ꓿ ꓮ ꓕꓯ ꓣꓳ ꓙꓲ ꓚꓱꓹ ꓟꓲ ꓧꓶꓸ ꓙꓰ ꓫꓵꓽ꓿ ꓖꓳ ꓡꓱ ꓠꓬ ꓟꓸ ꓟꓲ ꓢꓷꓸ ꓡꓰ ꓠꓹ ꓟ ꓣꓳ ꓬꓲ ꓪꓴꓸ ꓕꓲ ꓫꓬꓼ ꓡꓰ ꓠ ꓗꓹ ꓒꓵꓽ ꓛꓳ ꓗꓴꓸ ꓠꓹ ꓟ ꓟꓸ ꓟꓲ ꓠꓬ ꓢꓲꓽ ꓫꓬ ꓕꓳ ꓶ ꓐꓯˍ ꓟ ꓕꓱ ꓟ ꓠꓬ ꓢꓷꓸ ꓡꓰ ꓠꓹ ꓟ ꓡꓲꓽ ꓟꓽ ꓥ ꓥ꓿ ꓢꓷꓸ ꓡꓰ ꓔꓯ ꓛꓳ ꓠꓹ ꓟ ꓐꓱ ꓶ ꓥ ꓫꓵꓽ꓿ ꓮ ꓕꓯ ꓢꓷꓸ ꓡꓰ ꓢꓲ ꓛꓳ ꓐ ꓡ ꓠꓹ ꓟ ꓐꓱ ꓶ ꓣꓳ ꓮ ꓡꓲ ꓬꓰ ꓠ ꓗꓹ ꓬꓲ ꓪꓴꓸ ꓕꓲ ꓫꓵꓽ ꓠꓬ ꓢꓲꓽ ꓫꓬ ꓕꓳ ꓶ ꓔꓯ ꓟ ꓔꓯ ꓪꓴꓸ ꓮ ꓡꓲ ꓬꓰ ꓠ ꓗꓹ ꓚꓲ ꓛꓬ ꓢꓳ ꓢꓯꓼ ꓕꓵꓼ ꓠ ꓗꓹ ꓥ ꓥ꓿ ꓚꓲ ꓛꓬ ꓢꓳ ꓢꓯꓼ ꓕꓵꓼ ꓠꓯꓹ ꓡꓳ꓿ ꓟꓽ ꓢꓳ ꓕꓯ ꓟꓽ ꓢꓷꓸ ꓡ ꓥ꓿ ꓟꓽ ꓢꓯꓼ ꓕꓵꓼ ꓠꓬ ꓟꓽ ꓢꓷꓸ ꓡ꓿ ꓢꓴ ꓔꓯ ꓡꓰ ꓪꓽ ꓪꓴꓽ ꓘꓳꓹ ꓟꓽ ꓓ꓿ ꓣꓳ ꓚꓲ ꓛꓬ ꓟꓲ ꓠꓬꓲ ꓠ ꓗꓹ ꓫꓵꓽ꓿ ꓦ-ꓟ-ꓢꓲ ꓠꓴ ꓪꓽ ꓢꓷꓸ ꓟꓽ ꓢꓷꓸ ꓥ꓿ ꓦ-ꓟ-ꓢꓲ ꓐꓯˍ ꓟ ꓬꓲ-ꓢꓷ-ꓡꓰ ꓟꓵꓽ ꓗꓪ ꓬꓲ-ꓢꓷ-ꓡꓰ ꓔꓯ ꓢꓰꓼ ꓢꓴ꓾ ꓬꓲ-ꓢꓷ-ꓡꓰ ꓐꓴ ꓔꓯ ꓢꓰꓼ ꓟꓶꓽ ꓡꓰ ꓠꓹ ꓟ ꓢꓯꓼ ꓕꓵꓼ ꓢꓴ ꓦ-ꓟ-ꓢꓲ ꓐꓯˍ ꓟ ꓬꓲ ꓧꓪꓸ ꓒ ꓕꓲ ꓣꓳ ꓥ꓿ ꓖꓳ ꓟ ꓬꓲ ꓢꓲꓽ ꓒ ꓓꓽ ꓟ ꓕꓲ ꓣꓳ ꓟ ꓠꓬ ꓬꓲ ꓟꓹ ꓟ ꓠꓬ ꓦ ꓡꓱ ꓢꓴ꓾ ꓬꓲ ꓠꓬꓲ ꓢꓲ ꓟ ꓖꓶ ꓦ ꓡꓱ ꓢꓴ꓾ ꓬꓰ-ꓢꓴ ꓔꓯ ꓦ ꓡꓱ ꓫꓵꓽ꓿ ꓮ ꓕꓯ ꓬꓲ ꓠꓲ ꓟꓴ-ꓢꓲ-ꓡꓲ ꓦ ꓡꓱ ꓢꓴ꓾ ꓪꓽ ꓢꓲ ꓠꓲ ꓬꓲ-ꓢꓷ-ꓡꓰ ꓔꓯ ꓢꓰꓼ ꓢꓴ꓿ ꓮ ꓕꓯ ꓬꓲ ꓮ ꓡꓲ ꓐꓯˍ ꓐꓯ ꓕꓯ ꓥꓪ ꓦꓲ ꓢꓲ ꓟ ꓕꓱ ꓟ ꓔꓯ ꓟꓴ-ꓢꓲ-ꓡꓲ ꓦ ꓡꓱ ꓡ ꓠꓹ ꓟ ꓘꓶꓸ ꓠ ꓔ ꓥ ꓐꓯ ꓢꓲ ꓟꓸ ꓟꓲ ꓵ ꓠꓬꓹ ꓓꓴ꓿ ꓬꓲ ꓚꓰ ꓪ ꓚꓬꓴ ꓵ ꓔꓲ ꓑꓶ ꓔꓲ ꓑꓶ ꓵ ꓔ ꓘꓶꓽ ꓫꓵꓽ ꓫꓵꓽ ꓗꓪ ꓟꓳꓸ ꓖꓶ ꓓꓴ ꓕꓳ ꓵ ꓡꓳꓹ ꓕꓯ ꓬꓲ ꓚꓲ ꓛꓬ ꓬꓲ ꓘꓶꓸ ꓟꓶ ꓡꓰ ꓓꓴ꓿ ꓬꓲ ꓢꓲ ꓟ ꓔꓯ ꓘꓶꓸ ꓟꓽ ꓪ꓿ ꓬꓲ ꓚꓲ ꓛꓬ ꓢꓲ ꓠꓬꓲ ꓢꓲꓽ ꓫꓬ ꓕꓳ ꓗꓪ ꓙꓳˍ ꓟ ꓢꓲ ꓪꓴ-ꓢ ꓥ꓾ ꓮ ꓡꓽ ꓟ ꓠꓬꓲ ꓪꓴ-ꓢ ꓟꓽ ꓥ ꓐꓯˍ ꓟ ꓕꓱ ꓡꓳꓸ ꓓꓳ ꓡ ꓫꓵꓽ꓿ ꓡꓳꓸ ꓓꓳ ꓡ ꓕꓯ ꓞꓳ ꓡꓰ ꓟꓸ ꓖꓶ ꓢꓲ ꓡꓳꓸ ꓓꓳ ꓡ ꓥ ꓐꓯˍ ꓕꓯ ꓟꓽ ꓥ ꓫꓵꓽ꓿ ꓬꓲ ꓚꓲ ꓛꓬ ꓵ ꓢꓲ ꓠꓬꓲ ꓢꓷꓸ ꓡ ꓫꓵꓽ꓿ ꓖꓳ ꓟ ꓡꓰ ꓐꓰ ꓠꓬꓲꓸ ꓠꓬꓲ ꓣꓳ ꓥ ꓟꓲ ꓪꓴ-ꓢ ꓐꓯ ꓘꓶ ꓢꓷꓸ ꓠꓹ ꓟ ꓢꓴ ꓔꓯ ꓟꓲ ꓟꓸ ꓖꓶ ꓐ ꓡ ꓠꓹ ꓟ ꓠꓬ ꓚꓲ ꓛꓬ ꓢꓳ ꓢꓯꓼ ꓕꓵꓼ ꓠ ꓗꓹ ꓥ꓿ ꓚꓲ ꓛꓬ ꓢꓳ ꓢꓯꓼ ꓕꓵꓼ ꓠꓬ ꓢꓯꓼ ꓪꓽ ꓣꓱꓽ ꓠ ꓗꓹ ꓟꓽ ꓗꓹ꓾ ꓢꓯꓼ ꓪꓽ ꓣꓱꓽ ꓠ ꓗꓹ꓾ ꓪꓴꓸ ꓠꓶꓸ ꓟꓲ ꓣꓱꓽ ꓠ ꓗꓹ꓿ ꓟꓴꓽ ꓖꓪ ꓕꓳ ꓶ 119 ꓕꓱ 9 ꓝꓲꓸ ꓗꓪ ꓐꓰ 11 ꓝꓲꓸ ꓗꓪ ꓵ ꓡꓯ ꓥ꓿ ꓟꓴꓽ ꓖꓪ 119 ꓕꓱ 9 ꓝꓲꓸ ꓗꓪ ꓐꓰ 11 ꓝꓲꓸ ꓗꓪ ꓥꓳ ꓥꓳ꓿ ꓕꓲ ꓣꓳ ꓠꓬ ꓬꓲ ꓚꓱꓹ ꓔꓯ ꓮ ꓡꓲ ꓐꓰ ꓢꓲꓽ ꓫꓬ ꓡꓰ ꓝꓲ ꓠꓯꓹ ꓡ꓿ ꓠꓴ ꓐꓯ ꓘꓶ ꓔꓯ ꓣꓴ ꓔ ꓢꓲ ꓒꓵꓽ ꓛꓳˍ ꓟ ꓗꓪ ꓐꓰ ꓥ ꓡꓳ꓿ ꓥꓪ ꓕꓲ ꓠꓲꓹ ꓟ ꓔꓱꓹ ꓠꓴ ꓔꓯ ꓧꓪ ꓗꓷꓳ꓿ ꓠꓴ ꓕꓳ ꓪꓽ ꓗꓪ ꓐꓰ ꓥꓪ ꓔꓯ ꓒꓽ ꓗꓶꓸ ꓙꓰ ꓝꓲ꓿ ꓠꓴ ꓔꓯ ꓟꓽ ꓛꓬ ꓡꓰ ꓠꓹ ꓟ ꓠꓴ ꓐꓯ ꓘꓶ ꓥꓪ ꓠꓲꓹ ꓟ ꓗꓪ ꓫꓬꓼ ꓖꓶ ꓔ ꓡꓳ꓿ ꓜꓽ ꓖꓴ ꓡꓯꓸ ꓕꓲ ꓣꓳ ꓮ ꓡꓲ ꓢꓲꓽ ꓫꓬ ꓡꓰˍ ꓓꓴ ꓐꓯˍ꓾ ꓪꓴ-ꓢ ꓐꓯ ꓘꓶ ꓗꓪ ꓚꓳꓸ ꓥ ꓣꓳ꓿ ꓮ ꓕꓯ ꓪꓴ-ꓢ ꓔꓯ ꓟꓽ ꓛꓬ ꓡꓰ ꓠꓹ ꓟ ꓐꓯ ꓘꓶ ꓮ ꓡꓲ ꓗꓪ ꓗꓷ ꓔ ꓥ꓿ ꓠꓲꓹ ꓟ ꓗꓪ ꓗꓷ ꓔ ꓣꓳ꓿ ꓪꓴ-ꓢ ꓔꓯ ꓟꓽ ꓛꓬ ꓡꓰ ꓠꓹ ꓟ ꓪꓴ-ꓢ ꓐꓯ ꓘꓶ ꓠꓲꓹ ꓟ ꓗꓪ ꓗꓷ ꓔ꓿ ꓮ ꓕꓯ ꓞꓳ ꓙꓳ ꓚꓱꓹ ꓗꓪ ꓢꓲꓽ ꓫꓬ ꓡꓰˍ꓾ ꓮꓸ ꓫꓵ ꓑꓶꓸ ꓓꓴ ꓢꓲꓽ ꓫꓬ ꓡꓰˍ ꓥ꓿ ꓠꓲꓹ ꓟ ꓗꓪ ꓗꓷ ꓔ ꓕꓲ ꓖꓼ ꓡꓳˍ ꓒꓵꓽ ꓛꓳˍ ꓥ ꓓꓴ꓿ ꓮꓽ ꓢꓳ ꓐꓯˍ ꓟ ꓗꓪ ꓒꓵꓽ ꓛꓳˍ ꓥ ꓕꓲ ꓐꓯ ꓔ ꓥ꓿ ꓪꓴ-ꓢ ꓐꓯ ꓘꓶ ꓕꓱ ꓟ ꓠꓲꓹ ꓟ ꓗꓪ ꓗꓷ ꓔ꓾ ꓪꓴ-ꓢ ꓐꓯ ꓘꓶ ꓕꓱ ꓟ ꓔꓯ ꓒꓵꓽ ꓛꓳ ꓕꓯ ꓞꓳ ꓙꓳ ꓚꓱꓹ ꓗꓪ ꓢꓲꓽ ꓫꓬ ꓡꓰˍ ꓥ꓿ ꓕꓱ ꓡꓱ ꓐꓯ ꓔ ꓥ꓿ ꓖꓳ ꓡꓱ ꓠꓬꓲ ꓢꓳ ꓢꓯꓼ ꓕꓵꓼ ꓠ ꓗꓹ ꓟꓽ ꓗꓹ꓾ ꓢꓳ ꓢꓯꓼ ꓕꓵꓼ ꓠ ꓗꓹ꓿ ꓣꓳ ꓢꓳ ꓢꓯꓼ ꓕꓵꓼ ꓟ ꓗꓪ ꓐꓰ ꓪꓴ-ꓢ ꓬꓲ ꓐꓯ ꓘꓶ ꓗꓪ ꓡꓰ ꓐꓯ ꓔ ꓟ ꓣꓳ ꓢꓷꓸ ꓡꓰ꓾ ꓪꓴ-ꓢ ꓐꓯ ꓘꓶ ꓗꓪ ꓡꓰ ꓐꓯ ꓔ ꓟ ꓣꓳ ꓢꓷꓸ ꓡꓰ ꓕꓯ ꓣꓳ ꓙꓽ ꓜꓲꓼ ꓡꓰ꓾ ꓙꓽ ꓜꓲꓼ ꓡꓰ ꓕꓯ ꓣꓳ ꓞꓳ ꓙꓳ ꓚꓱꓹ ꓕꓱ ꓟ ꓔꓯ ꓢꓲꓽ ꓫꓬ ꓡꓰ ꓝꓲˍ ꓠꓬꓲ꓿ ꓠꓲꓹ ꓟ ꓡꓶꓸ ꓚꓲ ꓛꓬ ꓔꓯ ꓫꓬꓹ ꓔꓱꓹ ꓕꓱ ꓡꓱ ꓬꓰ ꓐ ꓡ ꓫꓵꓽ꓿ ꓪꓴ-ꓢ ꓐꓯ ꓘꓶ ꓗꓪ ꓙꓳˍ ꓟ ꓔꓯ ꓛꓳ ꓢꓲ ꓠꓬꓲ꓿ ꓖꓳ ꓡꓱ ꓟꓲ ꓣꓳ ꓚꓲ ꓛꓬ ꓢꓳ ꓢꓯꓼ ꓕꓵꓼ ꓢꓲ ꓢꓷꓸ ꓖꓴ ꓡꓰ ꓓ꓾ ꓢꓷꓸ ꓖꓴ ꓡꓰ ꓟꓽ ꓓ ꓥ꓿ ꓪꓴ-ꓢ ꓐꓯ ꓘꓶ ꓠꓬ ꓠꓯꓸ ꓟ ꓚꓲ ꓘꓶꓽˍ ꓟꓲ ꓙꓳ꓾ ꓙꓽ ꓜꓲꓼ ꓫꓸ ꓟ ꓟꓲ ꓙꓳ꓿ ꓖꓳ ꓡꓱ ꓠꓬꓲ ꓣꓳ ꓚꓲ ꓛꓬ ꓪꓴꓸ ꓔꓴˍ ꓟ ꓠꓬ ꓣꓳ ꓚꓲ ꓛꓬ ꓢꓳ ꓢꓯꓼ ꓕꓵꓼˍ ꓟ ꓗꓪ ꓐꓰ ꓪꓴꓸ ꓔꓴ ꓠ ꓗꓹ ꓖꓳ ꓡꓱˍ ꓟꓲ ꓟꓽ ꓡꓳꓼ ꓐꓯ ꓫꓵꓽ ꓥ꓿ ꓣꓳ ꓚꓲ ꓛꓬ ꓞꓳ ꓢꓯꓼ ꓕꓵꓼ ꓢꓲ ꓟꓽ ꓢꓷꓸ ꓡꓰ ꓕꓯ ꓕꓱ ꓡꓯꓼ ꓠꓽ ꓗꓷ ꓔ ꓓꓴ ꓟꓽ ꓥ꓿ ꓠꓬꓲꓽ ꓝꓸ ꓕꓲ ꓝꓸ ꓮ ꓡꓲ ꓬꓰ ꓠ ꓔ ꓟꓸ ꓢꓴ ꓔꓯ ꓢꓳ ꓙꓳ ꓥ꓿ ꓟꓸ ꓢꓴ ꓗꓪ ꓐꓰ ꓢꓳ ꓐꓯ ꓖꓶ ꓓꓻ ꓥꓪ꓿ ꓟꓸ ꓢꓴ ꓗꓪ ꓐꓰ ꓢꓳ ꓣꓳ꓿ ꓮ ꓡꓲ ꓐꓯ ꓠꓬ ꓕꓲ ꓐꓱ ꓠꓬ ꓟꓸ ꓟꓲ ꓟꓬꓽ ꓠꓬꓲ ꓙꓽ ꓜꓲꓼ ꓥ꓿ ꓮ ꓕꓯ ꓢꓴ ꓔꓯ ꓟꓲ ꓟꓸ ꓖꓶ ꓐ ꓡ ꓟ ꓙꓽ ꓜꓲꓼ ꓠꓲꓹ ꓙꓳ꓾ ꓦ ꓡꓯꓼ ꓫꓴ ꓙꓳ꓿ ꓕꓱ ꓡꓱ ꓗꓹ ꓕꓯ ꓟꓸ ꓖꓶ ꓐ ꓡ ꓟ ꓡꓯꓼ ꓫꓴ ꓙꓳ ꓢꓴ ꓣꓳ ꓚꓲ ꓛꓬ ꓢꓳ ꓢꓲ ꓢꓷꓸ ꓖꓴ ꓡꓰ ꓟꓽ ꓐ ꓡ ꓟ ꓔꓯ ꓠꓬ ꓟꓸ ꓗꓴꓸ ꓢꓴ ꓡꓰ ꓟꓸ ꓖꓶ ꓟ ꓗꓪ ꓢꓳ ꓕꓱ ꓐꓯ ꓫꓵꓽ ꓥ꓿ ꓮ ꓕꓯ ꓟꓸ ꓠꓽ ꓟ ꓡꓯꓼ ꓫꓴ ꓙꓳ ꓢꓴ ꓔꓯ ꓣꓳ ꓢꓳꓺ ꓟ ꓗꓪ ꓐꓰ ꓣꓳ ꓟꓽ ꓙꓽ ꓜꓲꓼ ꓟ ꓙꓽ ꓜꓲꓼ ꓡ ꓣꓳ ꓟꓽ ꓢꓷꓸ ꓟ ꓢꓷꓸ ꓡ ꓥ ꓥ꓿ ꓕꓲ ꓡꓱ ꓕꓳ ꓶ 12 ꓕꓱ 28 ꓝꓲ ꓟ ꓧꓶꓸ ꓕꓯ ꓡꓳꓸ ꓡꓯ ꓥ꓿ ꓝꓲ ꓗꓴ ꓓꓴ ꓞꓳ ꓗꓪ ꓪꓴ-ꓢ ꓡꓰ ꓔꓶ ꓔ ꓟ ꓬꓲ ꓪꓴꓸ ꓕꓲ ꓫꓵꓽ ꓠꓬ ꓝꓲ ꓓꓴ꓾ ꓠꓬꓲꓽ ꓫꓵꓽ ꓕꓲ ꓫꓵꓽ ꓠꓬ ꓟꓽ ꓠꓴ ꓝꓸ ꓢꓴ꓾ ꓢ ꓫꓵꓽ ꓕꓲ ꓫꓵꓽ ꓠꓬ ꓟꓸ ꓢꓴ꓾ ꓖꓳ ꓗꓸ ꓠꓯꓸ ꓠꓬ ꓖꓶ ꓙꓽ ꓡ ꓟ ꓟꓲꓽ ꓬꓰ ꓢꓴ꓾ ꓠꓻ ꓫꓵꓻ ꓟ ꓡꓯꓼ ꓫꓴ ꓙꓳ ꓢꓴ꓾ ꓢꓴ ꓔꓯ ꓬꓰ ꓙ ꓐ ꓡ ꓢꓴ꓾ ꓟꓲꓽ ꓧꓳꓽ ꓢꓴˍ ꓐꓰ ꓥꓳꓽ ꓫꓵꓽ ꓥꓳꓽ ꓙꓱꓽ ꓫꓸ ꓕꓱ ꓗꓴꓸ ꓢꓴ ꓙꓳ ꓝꓲˍ ꓟ ꓥ ꓡꓳ꓿ ꓕꓱ ꓗꓪ ꓘꓴ ꓜꓲ ꓞꓳ ꓗꓪ ꓪꓴ-ꓢ ꓡꓰ ꓡꓯꓼ ꓫꓴ ꓙꓳ ꓢꓴ ꓮꓽ ꓟꓬꓹ ꓫꓵ ꓕꓱ ꓡꓱ ꓖꓶ ꓔ꓿ ꓮꓽ ꓟꓬꓹ ꓫꓵ ꓖꓶ ꓔ ꓟ ꓗꓪ ꓟꓸ ꓢꓴˍ ꓟꓲ ꓕꓲ ꓧꓳꓽ ꓙꓳˍ ꓥ ꓐꓯ ꓫꓵꓽ ꓥ꓿ ꓕꓱ ꓟ ꓠꓬ ꓘꓴ ꓜꓲ ꓞꓳ ꓗꓪ ꓟ ꓪꓴ-ꓢ ꓐꓯ ꓘꓶ ꓙꓽ ꓜꓲꓼ ꓢꓴ ꓕꓱ ꓕꓲ ꓧꓳꓽ ꓡꓰ ꓘꓴ ꓜꓲ ꓞꓳ ꓗꓪ ꓟ ꓢꓲ ꓤ ꓐꓴ ꓔꓯ ꓦ ꓗꓪ ꓪꓴꓽ ꓡ ꓠꓹ ꓟ ꓢꓷꓸ ꓡ ꓠꓹ ꓟ ꓟꓸ ꓖꓶˍ ꓟ ꓕꓱ ꓟ ꓔꓯ ꓐꓯˍ ꓥ ꓥ꓿ ꓖꓳ ꓡꓱ ꓠꓬꓲ ꓟꓸ ꓖꓶ ꓢꓴ ꓠꓬ ꓢꓲ ꓤ ꓐꓴ ꓔꓯ ꓟꓸ ꓖꓶ ꓕꓱ ꓐꓯˍ ꓫꓵꓽ ꓥ꓿ ꓬꓲ-ꓩꓴ-ꓢꓳ 4 ꓕꓱ 11 ꓗꓪˍ ꓟꓲ ꓐꓯ ꓔ ꓥ꓿ ꓖꓳ ꓡꓱ ꓠꓬꓲ ꓟꓸ ꓮꓽ ꓙꓵ ꓢꓴ ꓟꓸ ꓐ ꓡ ꓫꓵꓽ ꓟꓽ ꓥ ꓥ꓿ ꓦ ꓡꓱ ꓢꓴ ꓮꓽ ꓙꓵ ꓠꓬ ꓟꓸ ꓟꓽ ꓐ ꓡ꓿ ꓖꓳ ꓡꓱ ꓟꓲ ꓟꓸ ꓠꓹ ꓟ ꓡꓯꓼ ꓫꓴ ꓙꓳ ꓢꓴ ꓟꓸ ꓐ ꓡ ꓢꓴ ꓕꓱ ꓕꓲ ꓧꓳꓽ ꓡꓰ ꓟꓸ ꓖꓶ ꓝꓲ ꓕꓲ ꓐꓯ ꓫꓵꓽ ꓥ ꓥ꓿ ꓣꓳ ꓚꓲ ꓛꓬ ꓢꓳ ꓢꓯꓼ ꓕꓵꓼ ꓕꓱ ꓟ ꓠꓬꓲꓽ ꓝꓸ ꓕꓲ ꓝꓸ ꓗꓪ ꓠꓬ ꓟꓸ ꓠꓹ ꓟ ꓡꓯꓼ ꓫꓴ ꓙꓳ ꓢꓴ ꓔꓯ ꓢꓳ ꓟꓸ ꓢꓴ ꓡꓰ ꓟꓸ ꓖꓶ ꓝꓲ ꓕꓱ ꓡꓱ ꓬꓰˍ ꓟ ꓗꓪ ꓐꓰ ꓦ ꓗꓪ ꓪꓴꓽ ꓡ ꓥ ꓥ꓿ ꓖꓳ ꓡꓱ ꓟꓲ ꓣꓳ ꓜ ꓟꓳ ꓓꓴ ꓕꓲ ꓫꓵꓽ ꓙꓳˍ ꓥ꓿ ꓢꓴ ꓡꓰ ꓟꓸ ꓖꓶ ꓡ ꓕꓯ ꓟꓸ ꓢꓴ ꓡꓰ ꓟꓸ ꓖꓶ ꓡ ꓕꓯ ꓟꓸ ꓖꓶ ꓡ ꓟ ꓮꓽ ꓙꓵ ꓡꓱꓸꓼ ꓘꓳ ꓣꓴ ꓓꓴ ꓟꓽ ꓥ ꓥ꓿ ꓕꓱ ꓟ ꓣꓳ ꓧꓪꓸ ꓛꓲ ꓠ ꓗꓹ ꓫꓵꓽ ꓬꓲ ꓔꓯ ꓐꓱ ꓠꓬ ꓝꓲ ꓓꓴ ꓕꓳ ꓶ 17 ꓕꓱ 11 ꓝꓲ ꓗꓪ ꓙꓳˍ ꓥ꓿ ꓕꓲ ꓪꓽ ꓡꓳꓸ ꓠꓬꓲ ꓥ꓾ ꓝꓲ ꓓꓴ 17 ꓕꓱ 11 ꓝꓲ ꓗꓪ ꓖꓳ ꓕꓲ ꓟꓵꓽ ꓢꓴ ꓠꓬ ꓕꓲ-ꓢ-ꓡꓳ-ꓠꓲ-ꓬ ꓢꓴ ꓕꓯꓽ ꓢꓲ ꓗꓶꓸ ꓢ ꓡꓳ꓿ ꓬꓲ ꓪꓽ ꓠꓽ ꓠꓲꓹ ꓡꓱ ꓡꓰˍ ꓡꓰ ꓪꓴ-ꓢ ꓐꓰ ꓗꓷ ꓡꓯꓸ ꓘꓳ ꓣꓴ ꓢꓲ ꓬꓲ ꓪꓽ ꓑ ꓙꓽ ꓟꓶˍ ꓟ ꓟꓸ ꓟꓲ ꓠꓬ ꓜꓳꓽ ꓟꓽ ꓜꓳꓽ ꓢꓷꓸ ꓡꓰ ꓠꓹ ꓟ ꓕꓲ ꓠꓬꓲ ꓡꓱ ꓕꓲ ꓠꓬꓲ ꓪꓴ-ꓢ ꓕꓳ ꓶ ꓗꓪ ꓐꓰ ꓧꓪ ꓟꓲ ꓠꓬꓲ ꓢꓲ ꓔꓯ ꓠꓬꓲˍ ꓡꓳ꓿ ꓮ ꓔꓳ ꓪ ꓕꓲ ꓟ ꓠꓬ ꓐꓲ-ꓡꓲ-ꓬ ꓢꓴ ꓔꓯ ꓐꓯ ꓔꓬ ꓥ ꓥ꓿ ꓒꓳ-ꓡꓳ ꓠꓬ ꓢꓲꓽ ꓫꓬ ꓟ ꓦ ꓡꓰ ꓚꓱꓹ ꓖꓳ ꓟꓳꓸ ꓖꓶˍ ꓟ ꓑꓶꓸ ꓓꓴ ꓟ-ꓢꓲ-ꓓꓳ ꓟꓵꓽ ꓗꓪ ꓛꓲ ꓡꓳ ꓥ꓿ ꓟ-ꓢꓲ-ꓓꓳ ꓟꓵꓽ ꓗꓪ ꓟ ꓒꓲ-ꓡꓲ-ꓒꓲ ꓡꓳ ꓒꓱ ꓗꓪ ꓛꓲ ꓡ ꓥ ꓥ꓿ ꓒꓲ-ꓡꓲ-ꓒꓲ ꓐꓯˍ ꓟ ꓠꓬ ꓡ ꓞꓳ ꓟꓬꓱ ꓡ ꓞꓳ ꓬꓲ ꓟꓬꓱ ꓥ ꓥ꓿ ꓬꓲ-ꓡꓲ-ꓢ-ꓓ ꓐꓯˍ ꓟ ꓢꓲ ꓦꓲ-ꓡꓲ ꓗꓴꓷꓼ ꓔꓶ ꓢꓴ ꓥ꓿ ꓦꓲ-ꓡꓲ ꓗꓴꓷꓼ ꓔꓶ ꓢꓴ ꓬꓲ-ꓡꓲ-ꓢ-ꓓ ꓕꓱ ꓟ ꓬꓲ ꓐꓹ ꓐ ꓠꓬ ꓒꓲ-ꓡꓲ꓿ ꓮ ꓕꓽ ꓬꓲ ꓪꓽ ꓬꓲ ꓚꓳꓽ ꓟ ꓠꓬ ꓟ-ꓢꓲ-ꓓꓳ ꓕꓱ ꓡꓱ ꓐꓯ ꓫꓵꓽ ꓥ ꓥ꓿ ꓮ ꓟꓶ ꓣꓳ ꓠꓬ ꓥꓪꓸ ꓒ ꓐꓬꓽ ꓒ ꓕꓱ ꓐꓯ ꓪ ꓡꓰ ꓥ꓿ ꓬꓲ-ꓡꓲ-ꓢ-ꓓ ꓬꓲ ꓐꓹ ꓐ ꓠꓬ ꓒꓲ-ꓡꓲ꓾ ꓬꓲ ꓚꓳꓽ ꓟ ꓠꓬ ꓟ-ꓢꓲ-ꓓꓳ ꓕꓱ ꓐꓯ ꓫꓵꓽ ꓥ꓾ ꓟ-ꓢꓲ-ꓓꓳ ꓫꓵꓽ꓿ ꓮ ꓕꓯ ꓒꓲ-ꓡꓲ ꓕꓱ ꓟ ꓬꓲ ꓟꓲꓽ ꓕꓲ ꓣꓳ ꓙꓳ ꓥ꓿ ꓬꓲ ꓟꓲꓽ ꓕꓲ ꓣꓳ ꓙꓳ ꓟ ꓠꓬ ꓕꓲ-ꓢ-ꓡꓳ-ꓠꓲ-ꓬ ꓕꓱ ꓡꓱ ꓐꓯ ꓫꓵꓽ꓿ ꓮ ꓕꓯ ꓕꓲ-ꓢ-ꓡꓳ-ꓠꓲ-ꓬ ꓡꓳ ꓒꓱ ꓗꓪ ꓟ ꓢꓲꓽ ꓒ ꓖꓳ ꓧꓶꓸ ꓕꓯ ꓠꓬ ꓕꓲ-ꓢ-ꓡꓳ-ꓠꓲ-ꓬ ꓟꓽ ꓟꓲ ꓔ ꓥ ꓡꓳ ꓒꓱ ꓖꓳ ꓟ꓿ ꓖꓳ ꓡꓱ ꓟꓲ ꓖꓳ ꓕꓲ ꓡꓳ ꓒꓱ ꓗꓪ ꓟ ꓢꓲꓽ ꓒ ꓠꓬ ꓕꓲ-ꓢ-ꓡꓳ-ꓠꓲ-ꓬ ꓐꓯ ꓟ ꓒꓲ-ꓡꓲ ꓬꓰˍ ꓟꓲ ꓕꓱ ꓟ ꓔꓯ ꓓꓲꓽ ꓡ ꓥ ꓥ꓿ ꓓꓲꓽ ꓡ ꓢꓲ ꓡꓯꓼ ꓒꓯꓹ ꓝꓸ ꓢꓲ ꓧꓳꓽ ꓔꓯꓹ ꓬꓲꓼ ꓙꓰ ꓕꓯ ꓬꓲ ꓡꓳ ꓒꓱ ꓔꓯˍ ꓟꓲ ꓕꓲ-ꓢ-ꓡꓳ-ꓠꓲ-ꓬ ꓕꓱ ꓡꓱ ꓟꓲ ꓔ ꓫꓵꓽ ꓥ꓿ ꓮ ꓕꓯ ꓕꓲ-ꓢ-ꓡꓳ-ꓠꓲ-ꓬ ꓗꓪ ꓢꓴ ꓠꓬ ꓪꓴ-ꓢ ꓐꓯ ꓘꓶ ꓔꓯ ꓬꓲ ꓜꓲ ꓟꓽ ꓧꓪ ꓟꓲ ꓠꓬꓲ ꓙꓳ ꓥ꓿ ꓖꓳ ꓡꓱ ꓟꓲ ꓖꓳ ꓕꓲ ꓡꓳ ꓒꓱ ꓗꓳꓸ ꓙꓰ ꓢꓲ ꓠꓬꓲ ꓐꓲ-ꓡꓲ-ꓬ ꓗꓪ ꓛꓲ ꓕꓯ ꓒꓳ-ꓡꓳ ꓡꓰ ꓶꓼ ꓓꓳ ꓫꓱꓹ ꓓꓳ ꓚ ꓟꓸ ꓖꓶˍ ꓥ ꓥ꓿ ꓪꓴ-ꓢ ꓐꓯ ꓘꓶ ꓚ ꓟꓸ ꓖꓶ ꓕꓯ ꓟꓸ ꓖꓶ ꓗꓷ ꓕꓯ ꓮ ꓡꓲ ꓬꓰˍ ꓥ ꓐꓯˍ꓿ ꓐꓲ-ꓡꓲ-ꓬ ꓢꓴ ꓠꓬ ꓮ ꓡꓲ ꓬꓰˍ ꓐꓯˍ꓿ ꓟꓸ ꓢꓴ ꓡꓰ ꓟꓸ ꓖꓶ ꓡ ꓗꓸ ꓠꓯ ꓧꓪ ꓟꓲ ꓠꓬꓲˍ ꓙꓳ꓿ ꓠꓬꓲꓸ ꓠꓬꓲ ꓣꓳ ꓪꓴ-ꓢ ꓐꓯ ꓘꓶ ꓢꓴ ꓢꓴ ꓠꓬ ꓧꓪ ꓟꓲˍ ꓟ ꓬꓲ ꓫꓱꓹ ꓥ ꓠꓬꓲ ꓠꓲꓹ ꓟ ꓙꓳ ꓠ ꓗꓹ ꓥ ꓥ꓿ ꓧꓪ ꓟꓲˍ ꓥ ꓐꓯˍ ꓟ ꓕꓱ ꓕꓲ ꓫꓵꓽ ꓠꓽ ꓠꓲ ꓣꓳ ꓕꓲ ꓫꓵꓽ ꓢꓳ ꓟꓶ ꓡꓰ ꓕꓯ ꓕꓱ ꓟ ꓚꓽ ꓚꓽ ꓥ ꓟꓽ ꓥ꓿ ꓪꓴ-ꓢ ꓐꓯ ꓘꓶꓽ ꓗꓪ ꓙꓳˍ ꓫꓵꓽ ꓥ ꓐꓯˍ ꓟ ꓔꓯ ꓟꓲ ꓠꓬꓲˍ ꓫꓵꓽ꓿ ꓮ ꓠꓱ ꓟ ꓦꓬꓼ ꓠꓬꓲ ꓗꓪ ꓠꓬ ꓢꓲꓽ ꓫꓬ ꓕꓳ ꓶ ꓣꓳ ꓫꓱꓸ ꓫꓱˍ ꓫꓵꓽ ꓕꓱ ꓡꓱ ꓬꓲ ꓑꓶ ꓟꓽ ꓙꓳ ꓥ꓿ ꓕꓳ ꓶ ꓬꓲ ꓡꓲ ꓙꓳˍ ꓫꓵꓽ꓿ ꓕꓳ ꓶ ꓡꓲ ꓪꓴꓸ ꓠꓬ ꓒꓳ-ꓡꓳ ꓡꓰ ꓟꓸ ꓟꓲ ꓟꓸ ꓖꓶ ꓡꓳ ꓐꓯ ꓕꓯ ꓦꓲ ꓘꓴ ꓡꓽ ꓖꓶ ꓢꓲ ꓕꓳ ꓶ ꓡꓲ ꓕꓱ ꓟ ꓔꓯ ꓡ ꓥ ꓔꓱꓹ ꓠꓬꓲ ꓫꓵꓽ꓿ ꓔꓱꓹ ꓠꓬꓲ ꓕꓯ ꓒꓳ-ꓡꓳ ꓡꓰ ꓐꓯˍ ꓟ ꓟꓲ-ꓢ-ꓬ ꓔꓯ ꓟꓳꓸ ꓐꓯˍ ꓟ ꓧꓪꓽˍ ꓡꓳ ꓐꓯ ꓠꓬ ꓘꓳ ꓣꓴˍ ꓫꓵꓽ꓿ ꓠꓬꓲꓸ ꓠꓬꓲ ꓕꓱ ꓡꓱ ꓗꓽ ꓥ ꓥ꓿ ꓬꓲ-ꓢꓷ-ꓡꓰ ꓐꓴ ꓠꓬ ꓬꓰ-ꓢꓴ ꓠꓬ ꓟꓲ-ꓢ-ꓬ ꓟꓽ ꓥ ꓕꓱ ꓡꓱ ꓐꓯˍ ꓫꓵꓽ꓿ ꓖꓳ ꓡꓱ ꓢꓲ ꓬꓰ-ꓢꓴ ꓔꓯ ꓟꓽ ꓘꓳ ꓣꓴ ꓥ꓿ ꓟꓽ ꓘꓳ ꓣꓴ ꓟ ꓑꓶꓸ ꓓꓴ ꓙꓱ-ꓣꓴ-ꓢ-ꓡꓱ ꓐꓬ ꓡꓰˍ ꓕꓯ ꓞꓳ ꓤ ꓠꓬ ꓬꓲ ꓞꓲ ꓢꓯꓹ ꓕꓱ ꓡꓱ ꓫꓵꓻ ꓫꓵꓽ ꓥ ꓥ꓿ ꓔꓯ ꓙꓱ-ꓣꓴ-ꓢ-ꓡꓱ ꓐꓬ ꓡꓰˍ ꓕꓯ ꓬꓲ ꓞꓲ ꓢꓯꓹ ꓫꓵꓻ ꓟ ꓡꓰ ꓟꓽ ꓞꓲ ꓟꓲ ꓠꓯ ꓗꓪ ꓢꓰꓼ ꓡꓯꓽ ꓘꓳˍ ꓟ ꓠꓬꓲꓽ ꓧꓪꓸ ꓕꓲ ꓧꓪꓸ ꓓꓳ ꓡ ꓕꓯ ꓛꓳꓼ ꓞꓲ ꓢꓯꓹ ꓬꓴ-ꓔ ꓡ ꓞꓳ ꓐꓴ ꓥ ꓛꓳꓼ ꓞꓲ ꓢꓯꓹ ꓕꓱ ꓡꓱ ꓙ-ꓟ-ꓠꓲ ꓒ ꓪ ꓔꓲ ꓔꓳ ꓗꓪ ꓟꓶ ꓞꓲ ꓗꓸ ꓗꓸ ꓔ ꓟ ꓥ꓿ ꓦꓲ-ꓡꓷ ꓐꓯˍ ꓟ ꓕꓱ ꓕꓲ ꓣꓳ ꓐꓰ ꓬꓲ ꓟꓯꓼ ꓐꓴ ꓡꓱ ꓕꓱ ꓡꓱ ꓢꓰꓼ ꓗꓷ ꓫꓵꓽ ꓥ ꓥ꓿ ꓮꓸ ꓫꓵ ꓑꓶꓸ ꓓꓴ ꓐꓯˍ ꓠꓬ ꓬꓰ-ꓢꓴ ꓠꓬ ꓟꓲ-ꓢ-ꓬ ꓥ ꓡꓳ ꓐꓰ ꓟꓽ ꓘꓳ ꓣꓴ ꓫꓵꓽ꓿ ꓖꓳ ꓡꓱ ꓟꓽ ꓘꓳ ꓣꓴ ꓢꓴ ꓐꓴ ꓔꓯ ꓒꓳ-ꓡꓳ ꓠꓬ ꓬꓰ-ꓢꓴ ꓠꓬ ꓟꓲ-ꓢ-ꓬ ꓥ ꓡꓳ ꓕꓱ ꓡꓱ ꓟꓸ ꓖꓶˍ ꓫꓵꓽ꓿ ꓟꓸ ꓖꓶ ꓗꓷ ꓕꓯ ꓥ ꓟꓽ ꓥ ꓐꓯˍ ꓟ ꓠꓬ ꓢꓲꓽ ꓫꓬ ꓕꓳ ꓪ ꓔꓱꓹ ꓠꓬꓲ ꓫꓵꓽ꓿ ꓢꓲꓽ ꓫꓬ ꓕꓳ ꓪ ꓔꓱꓹ ꓠꓬꓲ ꓢꓲ ꓠꓬꓲ ꓢꓲꓽ ꓫꓬ ꓕꓳ ꓪ ꓙꓳˍ ꓡꓳ꓿ ꓬꓰ-ꓢꓴ ꓠꓬ ꓟꓲ-ꓢ-ꓬ ꓥꓳ ꓐꓯˍ ꓟ ꓧꓪ ꓟꓳ ꓡꓰ ꓕꓯ ꓖꓳ ꓕꓯ ꓢꓲ ꓙꓲˍ ꓫꓵꓽ꓿ ꓙꓲ ꓢꓲ ꓘꓴ ꓣꓴˍ ꓫꓵꓽ꓿ ꓠꓬꓲꓸ ꓠꓬꓲ ꓣꓳ ꓐꓴˍ ꓟꓲ ꓕꓱ ꓡꓱ ꓫꓵꓽ ꓬꓲ ꓫꓱꓹ ꓙꓳ ꓠ ꓗꓹ ꓥ ꓥ꓿ ꓪꓴ-ꓢ ꓐꓯ ꓘꓶ ꓢꓳ ꓢꓴ ꓐꓴ ꓠꓬ ꓣꓳ ꓢꓴ ꓡꓰ ꓟꓸ ꓖꓶ ꓡ ꓕꓯ ꓮꓽ ꓙꓵ ꓡꓱꓸꓼ ꓘꓴ ꓣꓴ ꓓꓴ ꓟꓽ ꓥ꓿ ꓠ ꓠꓹ ꓟꓶ ꓡꓰ ꓕꓯ ꓢꓲꓽ ꓫꓬ ꓕꓳ ꓗꓪ ꓥ ꓠꓬꓲ ꓢꓲ ꓜꓳꓽ ꓟꓽ ꓜꓳ ꓔꓯ ꓠꓬꓲ ꓔꓯ ꓠꓬꓲ ꓢꓲ ꓠꓬꓲ ꓪꓴ-ꓢ ꓐꓯ ꓘꓶ ꓗꓪ ꓟꓽ ꓧꓪ ꓥꓳ ꓐꓯ ꓠꓬꓲ ꓕꓱ ꓟ ꓠꓬ ꓣꓴ ꓔ ꓓꓴ ꓟꓽ ꓥ꓿ ꓪꓴ-ꓢ ꓐꓯ ꓘꓶ ꓜꓳꓽˍ ꓡꓳ ꓐꓯ ꓠꓬ ꓣꓴ ꓔ ꓠ ꓗꓹ ꓫꓵꓽ꓿ ꓔꓯ ꓥꓳꓽ ꓐꓯ ꓠꓬ ꓟ-ꓔꓲ-ꓡꓴ-ꓔ ꓥ꓿ ꓟ-ꓔꓲ-ꓡꓴ-ꓔ ꓠꓬ ꓙ-ꓟ-ꓠꓲ ꓒ꓿ ꓬꓲ ꓪꓴꓸ ꓕꓯ ꓠꓬ ꓗ-ꓕꓳ-ꓡꓲ꓾ ꓗ-ꓕꓳ-ꓡꓲ ꓒ ꓥ꓿ ꓗ-ꓕꓳ-ꓡꓲ ꓟꓸ ꓒ ꓐꓴ ꓠꓬ ꓕꓲ ꓜꓶꓻ ꓗꓪ ꓣꓳꓽ ꓟ ꓗꓪ ꓕꓲ ꓧꓶꓸ ꓙꓰ ꓠ ꓔ ꓫꓵꓽ꓿ ꓶꓽ ꓟ ꓡꓳ ꓒꓱ ꓗꓪ ꓕꓲ ꓧꓶꓸ ꓙꓰ ꓢꓲ ꓠꓬꓲ ꓒꓲ-ꓕꓱ ꓘꓳꓽ ꓜꓱ ꓓꓯ ꓠ ꓔ꓿ ꓮ ꓕꓯ ꓕꓲ ꓟꓲ ꓠꓯ ꓡꓱꓸꓼ ꓗꓪ ꓚꓳ ꓡ ꓕꓯ ꓠꓬ ꓒꓲ-ꓕꓱ ꓘꓳꓽ ꓜꓱ ꓠꓬ ꓕꓲ ꓟ ꓡꓰ ꓓꓯ ꓢꓴ ꓟ ꓠꓬ ꓐꓯ ꓖꓴ ꓟꓽ ꓓ ꓞꓳ ꓤ ꓟ꓿ ꓖꓳ ꓡꓱ ꓠꓬꓲ ꓬꓲ ꓝꓮꓲ ꓝꓮꓲ ꓠ ꓔ ꓫꓵꓽ꓿ ꓟꓶꓽ ꓞꓹ ꓟꓶ ꓡ ꓥꓳ ꓗꓪ ꓕꓱ ꓡꓱ ꓝꓮꓲ ꓝꓮꓲ ꓢꓲ ꓠꓬꓲ ꓝꓮꓲ ꓠꓬꓲ ꓟꓽ ꓘꓴ ꓕꓯ ꓠꓬ ꓟꓸ ꓒ ꓕꓲ ꓜꓴ ꓟ ꓙꓱꓽ ꓠꓬꓲ ꓑꓲ ꓠꓬꓲ ꓕꓱ ꓡꓱ ꓬꓰ ꓠꓴ꓿ ꓟ-ꓔꓲ-ꓡꓴ-ꓔ ꓶꓻ ꓗꓪ ꓛꓲ ꓕꓯ ꓮ ꓕꓱ ꓟ ꓠꓽ ꓙꓲ ꓫꓵꓽ ꓠꓬ ꓟꓽ ꓥ꓿ ꓕꓱ ꓡꓱ ꓓꓵꓽ ꓙꓽ ꓢꓲ ꓠꓬꓲ ꓟꓽ ꓓꓯ ꓓꓯ ꓬꓲꓼ ꓡ ꓠꓴ꓿ ꓟꓽ ꓓꓯ ꓓꓯ ꓬꓲꓼ ꓡ ꓢꓲ ꓠꓬꓲ ꓟꓸ ꓟꓲ ꓢꓳ꓾ ꓟꓸ ꓟꓲ ꓧꓪ ꓟꓲ ꓪꓴ-ꓢ ꓕꓳ ꓶ ꓗꓪ ꓡꓰ ꓙꓳˍ ꓐꓯˍ ꓟ ꓟꓲ ꓠꓬꓲ ꓕꓯ ꓬꓲ ꓟꓸ ꓒ ꓡꓰ ꓐꓯ ꓠꓬ ꓠꓴ ꓟꓸ ꓟꓲ ꓢꓷꓸ ꓠꓲꓹ ꓫꓵˍ ꓠꓬ ꓚꓲ ꓥꓳꓽ ꓟꓲ ꓢꓳ ꓠꓴ ꓔ ꓥ ꓕꓱ ꓡꓱ ꓐꓯˍ ꓙꓳ ꓥ꓿ ꓖꓳ ꓡꓱ ꓚꓲ ꓥꓳꓽ ꓦꓲ ꓡꓲ ꓥꓳꓽ ꓢꓳ꓾ ꓦꓲ ꓡꓲ ꓥꓳꓽ ꓢꓳ ꓗꓴꓸ ꓡꓰ ꓠꓬ ꓢꓷꓸ ꓡꓰ ꓠꓬ ꓮꓸ ꓫꓵ ꓕꓲ ꓑꓶ ꓧꓶꓸ ꓕꓯ ꓢꓳ ꓠꓴ ꓔ ꓥ ꓕꓱ ꓐꓯ ꓕꓯ ꓣꓳ ꓟ ꓕꓳ ꓶ ꓢꓳ ꓐꓯˍ ꓙꓳ꓿ ꓣꓳ ꓟ ꓕꓳ ꓶ ꓟ ꓢꓳ ꓢꓳ ꓢꓲ ꓠꓬꓲ ꓕꓲ ꓕꓱ ꓞꓲ ꓛꓳꓼ ꓞꓲ ꓫꓵꓽ ꓗꓪ ꓛꓲ ꓡ ꓕꓯ ꓙꓲ ꓫꓬꓹ ꓟ꓾ ꓙꓲ ꓫꓬꓹ ꓟ ꓟꓶ ꓡꓰ ꓟ꓾ ꓙꓲ ꓫꓬꓹ ꓟ ꓒꓬꓱꓼ ꓡ ꓟ ꓠꓬ ꓙꓲ ꓠꓲꓹ ꓗꓪ ꓐꓰ ꓥ ꓡꓳ ꓕꓱ ꓡꓱ ꓐꓯ ꓔ ꓥ꓿ ꓪꓴꓸ ꓔꓴˍ ꓟꓲ ꓡꓳꓹ ꓬꓰˍ ꓟꓲ ꓙꓲ ꓠꓲꓹ ꓗꓪ ꓐꓰ ꓥ ꓡꓳ ꓕꓱ ꓡꓱ ꓐꓯ ꓫꓵꓽ꓿ ꓮ ꓕꓽ ꓗ-ꓕꓳ-ꓡꓲ ꓐꓴ ꓐꓯ ꓠꓬ ꓫꓸ ꓙꓵ ꓜꓲꓽˍ ꓟ ꓬꓲ ꓫꓵꓹ ꓙꓰ ꓬꓰ ꓢꓲꓽ ꓠ ꓗꓹ ꓙꓳ꓿ ꓚꓬꓴ ꓟꓶ ꓠꓹ ꓟ ꓠꓬ ꓝꓴꓲ ꓕꓳ ꓶ ꓪꓴꓻ ꓢꓲꓽ ꓠ ꓗꓹ ꓙꓳ꓿ ꓣꓳ ꓒꓵꓽ ꓒ ꓐꓴ ꓮꓽ ꓠꓱ ꓕꓯ ꓬꓰ-ꓢꓴ ꓔꓯ ꓟꓽ ꓢꓷꓸ ꓢꓲ ꓫꓵꓻ ꓢꓴ ꓐꓱ ꓶ ꓡꓰ ꓒꓴ ꓐꓶ ꓢꓲ ꓠꓬꓲ ꓪꓴꓻ ꓔꓯꓹ ꓡ ꓠꓹ ꓙꓳ꓿ ꓪꓴꓻ ꓡꓲ ꓡ ꓢꓲ ꓟꓴꓽ ꓗꓪ ꓗꓪ ꓪꓴꓻ ꓗꓷ ꓠꓹ ꓙꓳ꓿ ꓕꓱ ꓡꓱ ꓟꓸ ꓔ ꓫꓵꓽ꓿ ꓢꓲꓽ ꓫꓬ ꓕꓳ ꓶ ꓙꓳ ꓟꓽ ꓙꓳ ꓕꓱ ꓟ ꓐꓯˍ ꓟ ꓬꓲ ꓢꓷꓸ ꓠꓲꓹ ꓫꓵˍ ꓫꓵ꓿ ꓕꓱ ꓡꓱ ꓠꓬꓲ ꓧꓪ ꓠꓬꓲ ꓟꓲ ꓠꓬꓲ ꓔꓯ ꓣꓳ-ꓟ ꓕꓳ ꓶ 1 ꓕꓱ 16 17 ꓗꓪ ꓚꓲ ꓡ ꓕꓽ ꓠꓬ ꓙꓵꓻ ꓠꓲꓹ ꓗꓪ ꓐꓰˍ ꓡꓰ ꓥ ꓡꓳ꓿ ꓕꓱ ꓡꓱ ꓐꓯˍ ꓫꓵ꓿ ꓖꓳ ꓡꓱ ꓠꓬꓲ ꓬꓲ ꓕꓳ ꓶ ꓗꓪ ꓡꓰ ꓐꓳ ꓔ ꓐꓯ ꓔꓯ ꓙꓵꓻ ꓠꓲꓹ ꓗꓪ ꓐꓰˍ ꓡꓰ ꓥꓳ ꓕꓱ ꓡꓱ ꓐꓳ ꓔ ꓫꓵ꓿ ꓮ ꓡꓲ ꓙꓵꓻ ꓠꓲꓹ ꓗꓪ ꓐꓰˍ ꓡꓰ ꓥꓳ ꓐꓳ ꓔ ꓟ ꓠꓬ ꓚꓬꓴ ꓟꓶˍ ꓟ ꓠꓬ ꓙꓵꓻ ꓠꓲꓹ ꓗꓪ ꓐꓰ ꓥ꓾ ꓙꓵꓻ ꓫꓬꓻ ꓟ ꓖꓶ ꓙꓵꓻ ꓠꓲꓹ ꓗꓪ ꓐꓰ ꓥ ꓕꓱ ꓡꓱ ꓐꓳ ꓠꓲꓹ ꓫꓵˍ ꓫꓵ꓿ ꓬꓲ ꓟꓲꓽ ꓗꓪ ꓐꓰ ꓟꓽ ꓥ꓿ ꓬꓲ ꓕꓱ ꓡꓱ ꓐꓯ ꓔ ꓫꓵ꓿ ꓖꓳ ꓡꓱ ꓟꓲ ꓠꓬꓲꓸ ꓠꓬꓲ ꓟ ꓦꓬꓼ ꓠꓬꓲ ꓗꓪ ꓛꓲ ꓡ ꓕꓯ ꓙꓵꓻ ꓠꓲꓹ ꓗꓪ ꓐꓰˍ ꓡꓰ ꓥꓳ ꓕꓱ ꓡꓱ ꓐꓯˍ ꓫꓵ꓿ ꓙꓵꓻ ꓕꓲ ꓖꓼ ꓡꓳꓽˍ ꓥꓳ ꓕꓱ ꓡꓱ ꓐꓯˍ ꓫꓵ꓿ ꓕꓱ ꓡꓱ ꓐꓯ ꓢꓴ ꓙꓳ ꓟꓽ ꓙꓳ꓿ ꓙꓵꓻ ꓕꓲ ꓖꓼ ꓡꓳꓽˍ ꓥꓳ ꓙꓳ꓿ ꓖꓳ ꓓꓱꓽˍ ꓟꓲ ꓔꓲꓹ ꓟꓽ ꓛꓵ ꓙꓳ꓿ ꓙꓲ ꓗꓷ ꓠꓬ ꓠꓴ ꓝꓲꓸ ꓫꓵꓽ ꓙꓳˍ ꓟꓬ ꓙꓲ ꓖꓴ ꓡꓱ ꓙꓳ꓿ ꓗꓸ ꓠꓯꓸ ꓢꓲ ꓟ ꓡꓰ ꓫꓬꓻ ꓡꓰꓳ꓿ ꓮ ꓟꓶ ꓟ ꓡꓰ ꓫꓬꓻ ꓡꓰꓳ꓿ ꓟꓲꓽ ꓕꓯꓽ ꓢꓲ ꓟ ꓡꓰ ꓫꓬꓻ ꓡꓰꓳ ꓙꓳ꓿ ꓕꓱ ꓡꓱ ꓟꓸ ꓔꓬ ꓫꓵꓽ꓿ ꓮ ꓖꓳ ꓟ ꓥ ꓟꓽ ꓥ ꓐꓯ ꓠꓬ ꓟꓸ ꓟꓲ ꓕꓱ ꓕꓲ ꓝꓲꓸ ꓟ ꓔꓯ ꓡꓰ ꓣꓳ ꓓꓴ ꓟꓽ ꓥ ꓥ꓿ ꓕꓲ ꓑꓶ ꓡꓱꓸꓼ ꓗꓪ ꓥ ꓠꓬꓲ ꓢꓲ ꓮ ꓡꓲ ꓐꓯ ꓔ ꓐꓯˍ ꓟ ꓧꓪ ꓟꓲ ꓠꓬꓲ ꓐꓯ ꓫꓵꓽ ꓥ꓿ ꓕꓱ ꓡꓱ ꓟꓲ ꓠꓬ ꓟ ꓬꓲ ꓫꓱꓹ ꓙꓳ ꓠꓽ ꓔ ꓥ꓿ ꓣꓳ ꓕꓲ ꓣꓳ ꓡꓰ ꓕꓲ ꓣꓳ ꓟꓸ ꓟꓲ ꓢꓪꓸ ꓕꓯˍ ꓟꓲ ꓚꓲ ꓛꓬ ꓢꓳ ꓢꓯꓼ ꓕꓵꓼ ꓟꓸ ꓖꓶ ꓢꓴ ꓔꓯ ꓐꓰ ꓢꓳ ꓣꓳ ꓮ ꓕꓯ ꓟꓸ ꓢꓳ ꓢꓳ ꓟꓶˍ ꓟ ꓠꓬ ꓜꓳꓽ ꓟꓽ ꓜꓳꓽ ꓟꓲ ꓠꓬꓲ ꓢꓲ ꓔꓯ ꓠꓬꓲ ꓢꓲ ꓜꓳꓽ ꓡꓰ ꓕꓯꓽ ꓢꓲ ꓠꓬꓲ ꓠꓲꓹ ꓟ ꓗꓪ ꓗꓶ ꓔ ꓠ ꓗꓹ ꓥ꓿ ꓖꓳ ꓕꓯꓽ ꓢꓲ ꓠꓬꓲ ꓒꓵꓽ ꓛꓳˍ ꓠꓬ ꓞꓳ ꓙꓳ ꓚꓱꓹ ꓗꓪ ꓫꓬꓻ ꓡꓰ ꓝꓲˍ ꓥ ꓣꓳ ꓥ꓿ ꓖꓳ ꓡꓱ ꓟꓲ ꓟꓸ ꓢꓴ ꓖꓶ ꓮꓽ ꓙꓵ ꓢꓷꓸ ꓫꓵꓽ ꓟꓽ ꓥ ꓥ꓿ ꓢ ꓔꓳ ꓕꓲ ꓕꓳ ꓗꓪ ꓡꓰ ꓬꓰ ꓠ ꓗꓹ ꓢ ꓫꓵꓽ ꓕꓲ ꓫꓵꓽ ꓗꓪ ꓢꓲꓽ ꓫꓬ ꓟ ꓦ ꓔꓯ ꓪꓽ ꓪꓴꓽ ꓘꓴꓽ ꓠ ꓔ ꓥ ꓥ꓿ ꓢꓲꓽ ꓫꓬ ꓟ ꓦ ꓡꓰ ꓟꓸ ꓖꓶ ꓡ ꓥ ꓐꓯ ꓫꓵꓽ ꓕꓲ ꓘꓶꓽ ꓟ ꓥꓳ ꓥ꓿ ꓮ ꓡꓲꓳ ꓐꓯ ꓠꓬ ꓪꓴ-ꓢ ꓐꓯ ꓘꓶꓽ ꓠꓬ ꓢꓲꓽ ꓫꓬ ꓟ ꓦ ꓡꓰ ꓢꓯꓼ ꓧꓳꓽ ꓔ ꓫꓵꓽ ꓥ ꓥ꓿ ꓢꓲꓽ ꓫꓬ ꓟ ꓦ ꓗꓪ ꓐꓰ ꓐꓳ ꓔ ꓫꓵꓽ꓿ ꓮ ꓕꓯ ꓟꓸ ꓟꓲ ꓒꓶꓻ ꓜꓳꓽ ꓡꓰ ꓠꓹ ꓟ ꓣꓳ ꓔꓯ ꓬꓰ ꓙ ꓢꓴ ꓔ ꓙ ꓢꓴ ꓠꓬ ꓢꓲꓽ ꓫꓬ ꓟ ꓦ ꓥ ꓫꓵꓽ꓿ ꓣꓳ ꓔꓯ ꓢꓲꓽ ꓫꓬ ꓟ ꓦ ꓖꓶ ꓔ ꓟ ꓮꓸ ꓫꓵ ꓑꓶꓸ ꓓꓴ ꓖꓶ ꓔ ꓥ꓿ ꓪꓴ-ꓢ ꓬꓲ ꓦ ꓣꓳ ꓔꓯ ꓖꓶ ꓔ꓾ ꓪꓴ-ꓢ ꓦ ꓣꓳ ꓠꓯꓸꓼ ꓗꓪ ꓔꓬ ꓮꓸ ꓫꓵ ꓑꓶꓸ ꓓꓴ ꓖꓶ ꓔ ꓥ꓿ ꓢꓲꓽ ꓫꓬ ꓡꓰ ꓠꓬꓲ ꓖꓶ ꓔ ꓥ꓿ ꓢꓲꓽ ꓫꓬ ꓟ ꓦ ꓣꓳ ꓔꓯ ꓖꓶ ꓔ ꓟ ꓠꓬ ꓟꓸ ꓖꓶ ꓠꓹ ꓟ ꓖꓶ ꓔ ꓥ ꓥ꓾ ꓬꓲ ꓟꓸ ꓖꓶ ꓢꓴ ꓥ꓿ ꓮ ꓕꓯ ꓝꓴꓲ ꓖꓴ ꓟꓳꓸ ꓖꓶ ꓠꓹ ꓟ ꓣꓳ ꓛꓬꓻ ꓡꓰ ꓥꓳꓽ ꓡꓰ ꓟ ꓔꓯ ꓧꓪꓸ ꓛꓲꓽ ꓡ ꓟ ꓟꓸ ꓟꓲ ꓵ ꓕꓯ ꓣꓳ ꓕꓱ ꓟ ꓥꓪ ꓟꓽ ꓜꓳꓽ ꓡꓰꓳ꓾ ꓕꓱ ꓟ ꓠꓬ ꓥꓪ ꓛꓬꓻ ꓗꓷꓳ ꓕꓱ ꓡꓱ ꓡꓳꓸ ꓓꓳ ꓡ ꓟ ꓠꓬ ꓢꓲꓽ ꓫꓬ ꓟ ꓦ ꓡꓰ ꓬꓰ ꓔꓬ ꓟ ꓟꓲꓽ ꓥ ꓓꓴ ꓥ꓿ ꓪꓴ-ꓢ ꓐꓯ ꓘꓶꓽ ꓗꓪ ꓐꓰ ꓣꓳ ꓔꓯ ꓧꓪꓸ ꓛꓲꓽ ꓡ ꓝꓲ ꓫꓵꓽ꓾ ꓟꓸ ꓧꓪꓸ ꓛꓲꓽ ꓡ ꓝꓲ ꓫꓵꓽ꓿ ꓮ ꓕꓯ ꓢꓲꓽ ꓫꓬ ꓟ ꓦ ꓠꓬ ꓣꓳ ꓔꓯ ꓟꓸ ꓖꓶ ꓮꓸ ꓫꓵ ꓟꓸ ꓖꓶ ꓐꓯ ꓕꓯ ꓔꓱꓹˍ ꓟ ꓟꓸ ꓖꓶ ꓫꓵꓽ꓿ ꓔꓱꓹˍ ꓟ ꓥ꓿ ꓔꓱꓹˍ ꓟ ꓟꓸ ꓖꓶ ꓢꓴ꓾ ꓝꓴꓲ ꓖꓴ ꓟꓳꓸ ꓖꓶ ꓢꓴ ꓥ ꓕꓱ ꓡꓱ ꓐꓯˍ ꓥ꓿ ꓪꓴꓸ ꓡꓰ ꓠꓬꓲ ꓣꓳ ꓚꓲ ꓛꓬ ꓢꓳ꓾ ꓟꓸ ꓢꓴ ꓔꓯ ꓐꓰ ꓢꓳ꓾ ꓟꓽ ꓙꓽ ꓜꓲꓼ ꓟ ꓙꓳ ꓙꓳ ꓠꓬ ꓢꓲꓽ ꓫꓬ ꓟ ꓦ ꓔꓯ ꓓꓰꓽ ꓥ꓾ ꓪꓽ ꓘꓴ ꓢꓲ ꓓꓰꓽ꓾ ꓪꓴ-ꓢ ꓔꓯ ꓓꓰꓽ ꓢꓲꓽ ꓫꓬ ꓟ ꓦ ꓡꓰ ꓒꓶꓻ ꓟꓸ ꓖꓶ ꓡ ꓥꓳ ꓓꓴ ꓥ꓿ ꓬꓳ-ꓦ 16 ꓕꓱ 13 ꓝꓲ ꓗꓪ ꓡꓳꓸ ꓠꓬꓲ ꓥ꓿ ꓬꓳ-ꓦ 16 ꓕꓱ 13 ꓝꓲ ꓗꓪ ꓕꓱ ꓡꓱ ꓐꓯˍ ꓥ꓿ ꓖꓳ ꓡꓱ ꓥ ꓟꓲ ꓔꓱꓹˍ ꓟ ꓦ ꓛꓲ ꓡ ꓠꓬ ꓔꓱꓹˍ ꓟ ꓮꓽ ꓙꓵ ꓗꓪ ꓬꓲ ꓡꓰ ꓠꓴ ꓪꓽ ꓔꓯ ꓧꓳꓽ ꓙꓰ ꓡ ꓥꓳ꓿ ꓮ ꓡꓲꓳ ꓐꓯ ꓠꓬ ꓬꓲ ꓠꓽ ꓚꓲ ꓛꓬ ꓠꓲꓹ ꓡꓶꓽ ꓗꓪ ꓐꓰ ꓟꓽ ꓫꓸ ꓕꓱ꓾ ꓬꓲ ꓮ ꓡꓲ ꓑ ꓙꓽˍ ꓠꓬ ꓖꓳ ꓡꓱ ꓫꓸ ꓕꓱ ꓢꓲ ꓒꓬꓱꓼ ꓡ ꓠꓹ ꓟ ꓫꓵꓽ ꓪꓴˍ ꓟꓲ ꓠꓴ ꓪꓽ ꓔꓯ ꓟꓳꓸ ꓖꓶ ꓡ ꓥꓳ꓿ ꓔꓯ ꓢꓲꓽ ꓫꓬ ꓟ ꓦ ꓠꓬ ꓔꓱꓹˍ ꓟ ꓦ ꓥ ꓣꓳ ꓥ꓿ ꓔꓱꓹˍ ꓟ ꓦ ꓥ ꓕꓯ ꓔꓱꓹˍ ꓟ ꓗꓪ ꓠꓴ ꓪꓽ ꓔꓯ ꓧꓳꓽ ꓙꓰ ꓡ ꓥꓳ꓿ ꓕꓱ ꓡꓱ ꓐꓯ ꓔ ꓥ ꓥ꓿ ꓢꓲꓽ ꓫꓬ ꓟ ꓦ ꓐꓯˍ ꓟ ꓠꓬ ꓬꓲꓻ ꓙ ꓢꓴ ꓥ ꓕꓱ ꓡꓱ ꓟꓲ ꓐꓯ ꓔ ꓥ ꓥ꓿ 14 ꓕꓱ 26 ꓗꓪ ꓟꓲ ꓡꓳꓸ ꓠꓬꓲ ꓢꓲꓽ ꓡꓯ ꓥ꓿ ꓖꓳ ꓡꓱ ꓥ ꓟꓲ ꓐꓹ ꓐ ꓡꓰ ꓥꓪ ꓟꓬꓱ ꓗꓪ ꓐꓰ ꓝꓲ ꓩꓴ ꓡ ꓠꓹ ꓟ ꓠꓲꓹ ꓟ ꓗꓴ ꓖꓶ ꓢꓴ ꓢꓲꓽ ꓫꓬ ꓟ ꓦ ꓡꓰ ꓠꓴ ꓪꓽ ꓔꓯ ꓮꓽ ꓙꓵ ꓟꓸ ꓖꓶ ꓡ ꓢꓲ ꓠꓴ ꓪꓽ ꓔꓯ ꓥꓪ ꓐꓯ ꓖꓶˍ ꓟ ꓮꓽ ꓙꓵ ꓓꓵꓽ ꓙ ꓛꓲ ꓡ ꓝꓲˍ ꓥꓳ꓿ ꓔꓯ ꓪꓴ-ꓢ ꓬꓰ-ꓢꓴ ꓡꓰ ꓟꓸ ꓖꓶ ꓗꓷ ꓟ ꓣꓳ ꓟꓲ ꓡꓰ ꓟ ꓔꓯ ꓓꓵꓽ ꓙ ꓛꓲ ꓡ ꓝꓲ ꓢꓴ ꓝꓮꓲ ꓕꓲ ꓧꓪꓹ ꓟꓸ ꓖꓶ ꓢꓴ ꓠꓬ ꓢꓲꓽ ꓫꓬ ꓟ ꓦ ꓥ ꓣꓳ꓿ ꓖꓳ ꓡꓱ ꓠꓬꓲ ꓢꓲꓽ ꓫꓬ ꓟ ꓦ ꓔꓯ ꓠꓬ ꓬꓲꓻ ꓙ ꓢꓴ ꓕꓱ ꓡꓱ ꓟꓲ ꓐꓯˍ ꓥ ꓥ꓿ ꓮꓽ ꓟ ꓔꓯ ꓬꓲꓻ ꓙ ꓥ꓾ ꓬꓲꓻ ꓙ ꓢꓴ꓿ ꓟꓸ ꓟꓲ ꓢꓷꓸ ꓡ ꓠꓹ ꓟ ꓬꓲꓻ ꓙ ꓢꓴ꓾ ꓝꓴꓲ ꓔꓯ ꓟꓳꓸ ꓧꓪꓸ ꓛꓲ ꓡ ꓠꓹ ꓟ ꓬꓲꓻ ꓙ ꓢꓴ꓾ ꓣꓳ ꓑ ꓕꓲ ꓗꓪ ꓦꓰꓼ ꓙ ꓢꓴ꓾ ꓣꓳ ꓔꓯ ꓢꓯꓼ ꓖꓶ ꓢꓴ꓾ ꓪꓽ ꓘꓴ ꓙ ꓢꓴ꓿ ꓕꓱ ꓡꓱ ꓐꓯˍ ꓥ꓾ ꓣꓳ ꓪꓽ ꓘꓴ ꓟꓽ ꓐ ꓡ ꓕꓯ ꓠꓻ ꓔꓬ ꓒꓬꓽ ꓔꓬ ꓢꓴ ꓢꓯꓼ ꓐꓽ ꓔꓬ ꓕꓯ ꓢꓲꓽ ꓫꓬ ꓟ ꓦ ꓠꓬ ꓪꓽ ꓘꓴ ꓙ ꓔꓬ ꓠꓴ꓿ ꓮ ꓕꓽ ꓬꓲꓻ ꓙ ꓢꓴ ꓐꓯˍ ꓟ ꓕꓱ ꓕꓲ ꓘꓶꓽ ꓠꓬ ꓒ-ꓣ-ꓘ-ꓡꓰ-ꓕꓳ ꓕꓱ ꓡꓱ ꓐꓯ ꓔ ꓥ꓿ ꓚꓰ ꓥꓳꓽ ꓗꓪ ꓠꓬ ꓒ-ꓣ-ꓘ-ꓡꓰ-ꓕꓳ ꓐꓯ ꓕꓯ ꓠꓬ ꓒ-ꓣ-ꓐꓳ-ꓡꓰ ꓐꓯˍ ꓟ ꓢꓷꓸˍ ꓟ ꓥ꓿ ꓬꓰ-ꓢꓴ ꓟꓸ ꓟꓲ ꓟꓸ ꓖꓶˍ ꓕꓯ ꓕꓯ ꓟꓲ ꓔꓯ ꓥꓳꓽ ꓣꓱꓽ ꓢꓲ ꓡꓰ ꓟꓸ ꓖꓶˍ ꓫꓵꓽ꓿ ꓪꓽ ꓟ ꓠꓬ ꓒ-ꓣ-ꓐꓳ-ꓡꓰ ꓕꓱ ꓡꓱ ꓐꓯˍ ꓫꓵꓽ꓿ ꓮ ꓕꓽ ꓧꓪꓽ ꓒꓴ ꓥꓳꓽ ꓗꓪ ꓠꓬ ꓒ-ꓣ-ꓐꓳ ꓕꓱ ꓡꓱ ꓐꓯ ꓓꓳ ꓡ ꓥ꓿ ꓒ-ꓣ-ꓐꓳ-ꓡꓰ ꓐꓯˍ ꓟ ꓠꓲ ꓔꓯ ꓥꓳꓽ ꓕꓱ ꓟ ꓠꓲ ꓬꓰ-ꓢꓴ ꓡꓰ ꓟꓸ ꓔꓬ ꓟ ꓟꓸ ꓟꓲ ꓕꓱ ꓟ ꓔꓯ ꓢꓷꓸ ꓡꓰ ꓠꓹ ꓟ ꓔꓯ ꓓꓴ꓾ ꓬꓲ ꓔꓯ ꓓꓴ ꓟ ꓠꓬ ꓔꓯ ꓥꓳꓽ꓿ ꓖꓳ ꓡꓱ ꓠꓬꓲ ꓬꓰ-ꓢꓴ ꓡꓰ ꓟꓸ ꓖꓶˍ ꓕꓯ ꓔꓯ ꓥꓳꓽ ꓣꓱꓽˍ ꓥ꓿ ꓮ ꓕꓯ ꓔꓯ ꓥꓳꓽ ꓕꓱ ꓟ ꓠꓬ ꓟꓸ ꓟꓲ ꓟꓽ ꓥ꓿ ꓔꓯ ꓥꓳꓽ ꓠꓬ ꓟꓸ ꓟꓲ ꓟꓽ ꓥ꓿ ꓟꓸ ꓟꓲ ꓔꓯ ꓙꓽ ꓜꓲꓼ ꓡꓰ ꓠꓹ ꓟ꓾ ꓟꓸ ꓟꓲ ꓢꓷꓸ ꓡꓰ ꓠꓹ ꓟ ꓔꓯ ꓥꓳꓽ ꓕꓱ ꓟ ꓣꓱꓽ ꓢꓲ ꓠꓬꓲ ꓟꓸ ꓖꓶˍ ꓫꓵꓽ꓿ ꓮ ꓕꓯ ꓔꓯ ꓥꓳꓽ ꓕꓱ ꓟ ꓔꓯ ꓙꓽ ꓜꓲꓼ ꓡꓰ ꓕꓯ ꓟꓸ ꓟꓲ ꓟ ꓙꓽ ꓜꓲꓼ ꓡꓰ ꓫꓵꓽ꓿ ꓮ ꓕꓽ ꓒ-ꓣ-ꓐꓴ-ꓡꓯ ꓐꓯˍ ꓟ ꓠꓲ ꓟꓸ ꓟꓲ ꓑ ꓕꓲ ꓗꓪ ꓦꓰꓼ ꓙ ꓢꓴ ꓐꓯˍ ꓫꓵ꓿ ꓖꓳ ꓕꓲ ꓠꓬꓲ ꓔꓴ ꓗꓪ ꓡꓯꓼ ꓒꓯꓹ ꓝꓸ ꓕꓯ ꓤ ꓟꓶ ꓕꓲ ꓛꓱꓽ ꓗꓪ ꓦꓶ ꓠꓬꓲꓽ ꓣꓳ ꓦꓰꓼ ꓔꓬ꓾ ꓞꓳ ꓑ ꓤ ꓕꓲ ꓛꓱꓽ ꓦꓶ ꓠꓬꓲꓽ ꓣꓳ ꓦꓰꓼ ꓔꓬ ꓥ꓿ ꓖꓳ ꓟ ꓠꓯꓹ ꓛꓳ ꓢꓴ ꓐꓯˍ ꓫꓵ꓿ ꓮ ꓟꓶ ꓬꓳ-ꓦ ꓡꓱ ꓢꓴ ꓪꓴ-ꓢ ꓤ ꓠꓱ ꓐꓴ ꓔꓯ ꓛꓳ ꓢꓴ ꓠꓲ ꓢꓲꓽ ꓫꓬ ꓟ ꓦ ꓥ ꓫꓵ꓿ ꓣꓳ ꓑ ꓕꓲ ꓗꓪ ꓦꓰꓼ ꓙ ꓢꓴ꓿ ꓮ ꓕꓽ ꓐꓹ ꓐꓴ ꓒ-ꓣ-ꓘꓷ-ꓡꓯ-ꓕꓳ ꓕꓱ ꓡꓱ ꓐꓯ ꓔ ꓫꓵ꓿ ꓣꓳ ꓑ ꓕꓲ ꓗꓪ ꓦꓰꓼ ꓙ ꓢꓴ꓾ ꓣꓳ ꓑ ꓕꓲ ꓦꓰꓼ ꓙ ꓟ ꓠꓬ ꓫꓵꓽ ꓑꓶꓸ ꓓꓴ ꓥ ꓐꓯ ꓕꓯ ꓣꓳ ꓔꓯ ꓬꓰ ꓙ ꓠꓹ ꓟ ꓦꓰꓼ ꓔꓬ ꓫꓵ꓿ ꓝꓴꓲ ꓗꓪ ꓓꓵꓽ ꓡꓰ ꓠꓬ ꓝꓴꓲ ꓗꓪ ꓓꓵꓽ ꓡꓰꓳ ꓕꓱ ꓡꓱ ꓟꓸ ꓖꓶ ꓢꓴ꓾ ꓟꓽ ꓜꓳꓽ ꓡꓰ ꓠꓬ ꓟꓽ ꓜꓳꓽ ꓡꓰꓳ꓾ ꓟꓸ ꓟꓲ ꓟꓽ ꓙꓽ ꓜꓲꓼ ꓠꓬ ꓙꓽ ꓜꓲꓼ ꓡꓰ ꓠꓹ ꓟ ꓬꓰ ꓙ ꓢꓴ꓾ ꓣꓳ ꓢꓯꓼ ꓐ ꓔꓬ ꓠꓬ ꓪꓽ ꓘꓴ ꓙ ꓢꓴ꓾ ꓣꓳ ꓔꓯ ꓶꓼ ꓓꓰꓽ ꓙ ꓢꓴ ꓐꓯ ꓓꓳ ꓡ ꓟꓽ ꓓ ꓡꓳ ꓫꓵꓽ ꓥꓳꓽ ꓗꓪ ꓐꓰ ꓶꓼ ꓓꓰꓽ ꓙ ꓔꓬ ꓙꓳ ꓢꓲꓽ ꓫꓬ ꓟ ꓦ ꓠꓬ꓿ ꓕꓱ ꓡꓱ ꓐꓯ ꓠꓴ ꓕꓱ ꓟ ꓑꓶꓸ ꓓꓴ ꓪꓴ-ꓢ ꓐꓯ ꓘꓶ ꓢꓷꓸ ꓡꓰ ꓠꓹ ꓟ ꓠꓬ ꓕꓲ ꓠꓬ ꓚꓲ ꓛꓬ ꓢꓯꓼ ꓕꓵꓼ꓾ ꓠꓬꓲꓽ ꓠꓬ ꓟꓸ ꓢꓴ ꓔꓯ ꓢꓳ꓾ ꓢꓳ ꓟꓶ ꓡꓰ ꓟ ꓔꓯ ꓧꓪ ꓠꓬꓲ ꓟꓲꓹ ꓠꓬꓲ ꓟꓸ ꓟꓲ ꓢꓲꓽ ꓫꓬ ꓕꓳ ꓶ ꓔꓯ ꓔꓯ ꓠꓬꓲ ꓕꓱ ꓟ ꓕꓯꓽ ꓢꓲ ꓟꓽ ꓙꓽ ꓜꓲꓼ ꓐꓷˍ ꓠꓬ ꓢꓲꓽ ꓫꓬ ꓟ ꓦ ꓔꓯ ꓓꓰꓽ꓿ ꓢꓲꓽ ꓫꓬ ꓟ ꓦ ꓗꓪ ꓐꓰ ꓟꓳꓸ ꓖꓶ ꓡ ꓥꓳ꓿ ꓟꓸ ꓟꓲ ꓵˍ ꓕꓯ ꓕꓲ ꓗ ꓕꓲ ꓧꓪꓹ ꓣꓳ ꓕꓲ ꓧꓪꓹ ꓵ ꓡꓳꓹ ꓡꓰ ꓟꓽ ꓙꓽ ꓜꓲꓼ꓾ ꓠꓬꓲꓽ ꓧꓪꓹ ꓵ ꓡꓳꓹ ꓡꓰ ꓟꓽ ꓙꓽ ꓜꓲꓼ꓿ ꓵ ꓗꓷ ꓫꓵꓽ ꓟꓸ ꓟꓲ ꓥꓳ ꓖꓳ ꓡꓱ ꓟꓲ ꓝꓮꓲ ꓡꓽ ꓡꓽ ꓢꓲ ꓵˍ ꓕꓯ ꓬꓲ ꓟꓸ ꓟꓲ ꓕꓲ ꓫꓵꓽ ꓓꓵꓽ ꓙꓽ ꓓꓳ ꓡꓳꓹ ꓫꓵꓽ ꓟꓽ ꓙꓳ꓿ ꓙꓳ꓿ ꓖꓳ ꓟ ꓠꓬ ꓢꓲꓽ ꓫꓬ ꓟ ꓦ ꓠꓲ ꓬꓲꓻ ꓙ ꓔꓬ ꓫꓵꓽ ꓥ꓾ ꓟꓸ ꓖꓶ ꓡ ꓔꓬ ꓫꓵꓽ꓿ ꓖꓳ ꓡꓱ ꓠꓬꓲ ꓣꓳ ꓟꓽ ꓙꓽ ꓜꓲꓼˍ ꓕꓯ ꓢꓲꓽ ꓫꓬ ꓟ ꓦ ꓡꓰ ꓬꓲꓻ ꓙ ꓡ ꓠꓹ ꓟ ꓓꓰꓽ ꓓꓰꓽ ꓢꓲ ꓵ ꓕꓯ ꓟꓸ ꓟꓲ ꓙꓽ ꓜꓲꓼ ꓡ ꓥ ꓥ꓿ ꓣꓳ-ꓟ ꓕꓳ 8 ꓕꓱ 26 ꓗꓪ ꓵ ꓠꓬꓲ ꓥ꓿ ꓣꓳ-ꓟ 8 ꓕꓱ 26 ꓗꓪ ꓕꓱ ꓡꓱ ꓐꓯˍ ꓥ꓿ ꓖꓳ ꓟ ꓡꓰ ꓐꓰ ꓣꓳ ꓢꓯꓼ ꓐꓽˍ ꓟ ꓗꓪˍ ꓟꓲ ꓢꓲꓽ ꓫꓬ ꓟ ꓦ ꓡꓰ ꓬꓲꓻ ꓙ ꓡꓳ꓿ ꓮ ꓡꓲꓳ ꓐꓯ ꓠꓬ ꓪꓽ ꓘꓴ ꓠꓯꓹ ꓟ ꓣꓳ ꓟꓽ ꓢꓷꓸˍ ꓟꓲ ꓢꓲꓽ ꓫꓬ ꓟ ꓦ ꓠꓽ ꓐꓯ ꓓꓳ ꓡ ꓟꓽ ꓓ ꓡꓳ ꓫꓵꓽ ꓠꓻ ꓪꓴꓽˍ ꓟ ꓡꓰ ꓐꓰ ꓣꓳ ꓐꓱ ꓶ ꓶꓼ ꓓꓰꓽ ꓙ ꓡꓳ꓿ ꓣꓳ ꓐꓱ ꓶˍ ꓟꓲ ꓶꓼ ꓓꓰꓽ ꓙ ꓢꓴ꓾ ꓣꓳ ꓔꓯ ꓬꓰ ꓙ ꓢꓴ ꓢꓲꓽ ꓫꓬ ꓟ ꓦ ꓥ꓿ ꓟꓸ ꓟꓲ ꓟꓽ ꓙꓽ ꓜꓲꓼˍ ꓕꓯ ꓪꓽ ꓘꓴ ꓢꓲ ꓓꓰꓽ ꓪ ꓕꓯ ꓬꓲ ꓡꓰ ꓣꓳ ꓔꓯ ꓙꓽ ꓜꓲꓼ ꓡ ꓝꓲˍ ꓥꓳ ꓥ꓿ ꓧꓪ ꓡꓯ ꓟꓲ ꓕꓲ ꓢ ꓫꓵꓽ ꓗꓪ ꓐꓰ ꓣꓳ ꓟꓸ ꓟꓲ ꓮꓽ ꓙꓵ ꓢꓷꓸ ꓐ ꓡ ꓥ ꓐꓱ ꓫꓵꓽ ꓟꓽ ꓥ ꓥ꓿ ꓠꓯꓸ ꓟ ꓚꓲ ꓘꓶꓽ ꓙꓳˍ ꓟ ꓑꓶꓸ ꓓꓴ ꓪꓴ-ꓢ ꓐꓯ ꓘꓶꓽ ꓠꓬ ꓚꓲ ꓛꓬ ꓢꓯꓼ ꓕꓵꓼ ꓟꓸ ꓢꓴ ꓗꓪ ꓐꓰ ꓢꓴ ꓢꓲꓽ ꓫꓬ ꓟ ꓦ ꓔꓯ ꓓꓰꓽˍ ꓟꓲ ꓟꓽ ꓙꓽ ꓜꓲꓼ ꓟ ꓙꓳˍ ꓢꓰꓽ ꓥ ꓥ꓿ ꓢꓷꓸ ꓟꓽ ꓖꓴ ꓡꓰ ꓟ ꓙꓳˍ ꓢꓰꓽ ꓥ꓿ ꓕꓲ ꓡꓱꓽ 8 ꓕꓱ 2 ꓝꓲꓸ ꓗꓪ ꓡꓰ ꓐꓯˍ꓿ ꓕꓲ ꓡꓱꓽ 8 ꓕꓱ 2 ꓝꓲꓸ ꓗꓪ ꓮ ꓟ ꓥ ꓟꓲ ꓚꓲ ꓛꓬ ꓠꓬ ꓢꓴ ꓥ ꓡꓳ ꓓꓵꓽ ꓙꓽˍ ꓕꓯ ꓠꓽ ꓬꓲ ꓠꓬ ꓬꓲ ꓢꓲ ꓙꓲꓽ ꓙꓳˍ ꓟ ꓟꓬ ꓛꓲ ꓟꓽ ꓢꓷꓸ ꓢꓰꓽ꓿ ꓔꓯ ꓢꓷꓸˍ ꓡꓳ ꓢꓷꓸˍ ꓡꓳ ꓓꓵꓽ ꓙꓽ ꓟꓽ ꓓ ꓙꓳ ꓥ꓿ ꓮ ꓡꓲ ꓐꓯ ꓠꓬ ꓣꓳ ꓢꓷꓸ ꓖꓴ ꓡꓰ ꓟꓽ ꓐ ꓡ꓿ ꓪꓴ-ꓢ ꓐꓯ ꓘꓶ ꓮꓽ ꓙꓵ ꓣꓳ ꓢꓷꓸ ꓖꓴ ꓟꓽ ꓐ ꓡ꓿ ꓖꓳ ꓡꓱ ꓠꓬꓲ ꓢꓷꓸ ꓖꓴ ꓡꓰꓳ ꓐꓰ ꓓꓵꓽ ꓙꓽ ꓥꓳ ꓐꓯ ꓠꓬ ꓟꓽ ꓢꓷꓸ ꓢꓴ ꓥ ꓠꓴ ꓥ꓿ ꓡꓳ ꓟꓲ ꓟꓵ ꓗꓪ ꓔꓯ ꓠꓬꓲ ꓥ ꓞꓲ ꓔ ꓢꓷꓸ ꓡꓰ ꓕꓯ ꓞꓲ ꓔ ꓢꓳ ꓗꓷ ꓢꓲ ꓠꓬꓲ ꓞꓲ ꓔ ꓕꓱ ꓟ ꓕꓳ ꓘꓳꓽ ꓢꓲ ꓧꓪꓸ ꓡꓰ ꓕꓯ ꓮꓽ ꓗꓶꓸ ꓢꓷꓸ ꓡꓰꓳ ꓟꓽ ꓓꓵꓽ ꓙꓽ꓿ ꓮꓽ ꓗꓶꓸ ꓢꓷꓸ ꓡꓰꓳ ꓓꓵꓽ ꓙꓽ ꓫꓵꓽ ꓧꓪꓸ ꓡꓰ ꓠꓽ ꓟ ꓗꓷ ꓘꓶꓸ ꓫꓸ ꓫꓵꓽ ꓫꓸ ꓟ ꓑꓶꓸ ꓓꓴ ꓫꓸ ꓟ ꓗꓪ ꓧꓪꓸ ꓡꓰ ꓕꓯ ꓠꓬ ꓮꓽ ꓟꓬꓹ ꓢꓷꓸ ꓡꓰꓳ ꓕꓱ ꓡꓱ ꓓꓵꓽ ꓙꓽ ꓫꓵꓽ꓿ ꓖꓳ ꓡꓱ ꓟꓲ ꓞꓲ ꓔ ꓟ ꓖꓴ ꓡꓰ ꓢꓲ ꓠꓬꓲ ꓞꓲ ꓔ ꓕꓯ ꓢ ꓟꓴˍ ꓟ ꓕꓲ ꓕꓲ ꓗꓪ ꓛꓲ ꓕꓯ ꓮꓽ ꓟꓬꓸ ꓢꓳ ꓓꓴ ꓙꓳˍ ꓢꓰꓽ ꓟ ꓔꓯ ꓡꓳꓸ ꓓꓳ ꓡ ꓫꓵꓽ꓿ ꓣꓳ ꓟꓽ ꓢꓷꓸ ꓟ ꓮꓽ ꓟꓬꓸ ꓙꓳˍ ꓫꓵꓽ ꓫꓵꓽ꓿ ꓖꓳ ꓡꓱ ꓠꓬꓲ ꓪꓴ-ꓢ ꓐꓯ ꓘꓶˍ ꓟꓲ ꓣꓳ ꓮꓽ ꓟꓬꓹ ꓢꓷꓸˍ ꓡꓳ ꓓꓵꓽ ꓙꓽˍ ꓠꓬ ꓟꓽ ꓥ ꓕꓱ ꓡꓱ ꓐꓯˍ ꓥ ꓥ꓿ ꓮ ꓡꓲ ꓐꓯ ꓠꓬ ꓮꓽ ꓙꓵ ꓡꓱꓸꓼ ꓢꓷꓸ ꓖꓴ ꓡꓰ ꓟꓽ ꓐ ꓡ ꓟꓽ ꓢꓷꓸ ꓟ ꓮꓽ ꓟꓬꓹ ꓙꓳˍ ꓢꓰꓽ ꓥ꓿ ꓕꓲ ꓡꓱꓼ ꓞꓲ ꓥꓪꓽ ꓠꓬꓲꓽ ꓞꓲ ꓗꓴꓸ ꓕꓲ ꓗꓪ ꓧꓶ ꓡꓳꓸ ꓠꓬꓲ ꓥ꓿ ꓕꓲ ꓡꓱꓼ ꓞꓲ ꓥꓪꓽ ꓠꓬꓲꓽ ꓞꓲ ꓗꓴꓸ ꓗꓪ ꓫꓵꓻ ꓢꓴ ꓔꓯ ꓢꓯꓸ ꓬꓲꓼ ꓡ ꓝꓲˍ ꓟ ꓟꓽ ꓙꓳ ꓕꓯ ꓠꓽ ꓫꓵꓻ ꓢꓴ ꓐꓱ ꓶ ꓗꓳ ꓓꓱ ꓔꓲꓹ ꓢꓴ ꓠꓬ ꓮ ꓡꓲ ꓬꓰˍ ꓥꓳ ꓪ꓿ ꓮꓸ ꓫꓵ ꓪꓴꓸ ꓠꓬꓲ ꓬꓲ ꓪꓽ ꓐꓱ ꓶ ꓗꓳ ꓓꓱ ꓔꓲꓹˍ ꓡ꓿ ꓠꓬꓲꓸ ꓠꓬꓲ ꓣꓳ ꓕꓱ ꓡꓱ ꓬꓰ ꓔꓬ ꓟꓽ ꓬꓰ ꓔꓬ꓿ ꓫꓵꓻ ꓢꓴ ꓔꓯ ꓣꓳ ꓗꓳ ꓓꓱ ꓟꓽ ꓔꓲꓹ ꓖꓶ ꓔꓬ ꓥ꓿ ꓫꓵꓻ ꓢꓴ ꓐꓱ ꓶ ꓣꓳ ꓟꓽ ꓔꓲꓹ ꓔꓬ꓿ ꓖꓳ ꓡꓱ ꓟꓬ ꓠꓱ ꓕꓯ ꓘꓳ ꓡꓱ ꓕꓴ ꓘꓴ ꓜꓲ ꓞꓳ ꓗꓪ ꓠꓬ ꓞꓳ ꓫꓵꓻ ꓐꓱ ꓶ ꓗꓳ ꓓꓱ ꓔꓲꓹ ꓠꓴ ꓣꓳ ꓟꓽ ꓟꓳꓻ ꓝꓳ ꓥ꓿ ꓮ ꓕꓯ ꓟꓳꓻ ꓝꓳ ꓢꓴ ꓶ ꓟꓽ ꓙꓳ꓾ ꓟꓳꓻ ꓝꓳ ꓢꓴ ꓡꓰ ꓐꓳ ꓔ ꓫꓵꓽ ꓶ ꓟꓽ ꓙꓳ꓿ ꓔꓴ ꓗꓪ ꓝꓲ ꓓꓴ ꓒꓳ-ꓡꓳˍ ꓟꓲ ꓮ ꓡꓲ ꓔꓲꓹ ꓔ ꓟ ꓬꓲ ꓜꓲ ꓶ ꓟꓽ ꓐꓯ ꓖꓶ ꓔ ꓥ꓿ ꓞꓳ ꓫꓵꓻ ꓐꓱ ꓶ ꓗꓳ ꓓꓱ ꓔꓲꓹ ꓢꓴ ꓙꓳˍ ꓥ ꓢꓲ ꓕꓲ ꓐꓯ ꓔ ꓫꓵꓽ꓿ ꓧꓶꓽ ꓟꓵꓽ ꓗꓪ ꓧꓶꓸ ꓕꓯ ꓟ ꓦꓬꓼ ꓠꓬꓲ ꓗꓪ ꓧꓶꓽ ꓟꓵꓽ ꓗꓪ ꓙꓰ ꓕꓯ ꓦ ꓡꓱ ꓢꓴ ꓐꓴ ꓔꓯ ꓗꓳ ꓓꓱ ꓔꓲꓹ ꓖꓶˍ ꓟ ꓔꓯ ꓟꓳꓸ ꓠ ꓠꓬꓲ ꓕꓯ ꓕꓲ ꓘꓳꓼ ꓗꓪ ꓕꓲ ꓧꓪꓸ ꓡꓰ ꓔꓲꓹˍ ꓠꓴ꓿ ꓮ ꓡꓲ ꓕꓯ ꓔꓲꓹ ꓥ ꓐꓯ ꓠꓬ ꓢꓯꓸ ꓬꓲꓼ ꓡ ꓑꓯꓹ ꓬꓰ ꓕꓯ ꓗꓳ ꓓꓱ ꓔꓲꓹ ꓠꓴ꓿ ꓮꓽ ꓟ ꓗꓳ ꓓꓱ ꓔꓲꓹ ꓠꓲ ꓫꓵˍ ꓥ ꓟꓲ ꓢꓯꓸ ꓬꓲꓼ ꓡ ꓑꓯꓹ ꓔꓯ ꓡꓳꓸ ꓠꓬꓲ ꓠ ꓗꓹ꓿ ꓢꓯꓸ ꓬꓲꓼ ꓡ ꓑꓯꓹ ꓛꓲ ꓡꓳ ꓐꓯ ꓕꓯ ꓢꓲ ꓠꓬꓲ ꓖꓳ ꓕꓲ ꓠꓬꓲ ꓗꓪ ꓗꓳ ꓓꓱ ꓔꓲꓹ ꓫꓵ꓿ ꓖꓳ ꓟ ꓑꓶꓸ ꓓꓴ ꓔꓲꓹ ꓠꓲ ꓫꓵ ꓢꓲ ꓠꓬꓲ ꓟꓽ ꓔꓲꓹ ꓔꓲꓹ ꓫꓵ ꓢꓴ ꓮꓽ ꓟꓬꓹ ꓙꓳˍ ꓙꓳ꓿ ꓢꓯꓸ ꓬꓲꓼ ꓡ ꓑꓯꓹ ꓟꓽ ꓛꓲ ꓕꓯ ꓡꓰ ꓫꓵ ꓫꓵ꓿ ꓔꓲꓹ ꓠꓬ ꓔꓲꓹ ꓠꓲ ꓫꓵ ꓦ ꓠꓬꓲ ꓦ ꓡꓱ ꓗꓷꓳ꓿ ꓔꓲꓹ ꓙꓵꓽ ꓔꓯ ꓡꓳꓸ ꓠꓬꓹ ꓔꓬ ꓕꓯ ꓬꓲ ꓙꓵꓹ ꓟꓽ ꓛꓲ ꓕꓯ ꓫꓵ ꓣꓳ꓿ ꓖꓳ ꓕꓯ ꓮ ꓟꓶ ꓠꓬ ꓡꓰ ꓬꓲ ꓔ ꓐꓯ ꓕꓯ ꓮ ꓕꓯ ꓦ ꓡꓱ ꓡ ꓠꓬꓲ ꓖꓳ ꓕꓯ ꓔꓲꓹ ꓖꓶ ꓡꓯ ꓬꓲ ꓪꓽ ꓬꓲ ꓡꓲꓽ ꓟ ꓕꓱ ꓡꓰ ꓕꓲ ꓧꓪ ꓑ ꓗꓷ ꓥ ꓡꓲ ꓢꓴ ꓐꓴ ꓗꓳ ꓡꓳ ꓗꓪ꓿ ꓕꓱ ꓗꓪ ꓘꓳ ꓡꓱ ꓕꓴ ꓗꓪ ꓔꓱꓹ ꓠꓬꓲ ꓕꓯ ꓟꓲ ꓞꓳ ꓫꓵꓻ ꓔꓯ ꓗꓳ ꓓꓱ ꓞꓳ ꓫꓵꓻ ꓐꓱ ꓶ ꓗꓳ ꓓꓱ ꓔꓲꓹ ꓖꓶˍ ꓥ ꓐꓯ ꓕꓯ ꓫꓵꓻ ꓢꓴ ꓔꓯ ꓔꓲꓹ ꓓꓳ ꓫꓵꓽ ꓠꓬ ꓮꓽ ꓡ ꓟꓽ ꓥ꓿ ꓖꓳ ꓡꓱ ꓟꓲ ꓫꓵꓻ ꓢꓴ ꓔꓯ ꓔꓲꓹ ꓣꓳ ꓠꓬ ꓖꓳ ꓓꓱ ꓔꓲꓹ ꓠꓬ ꓟꓽ ꓟꓶ ꓥ꓿ ꓦ ꓠꓬꓲ ꓦ ꓡꓱ ꓗꓷꓳ꓿ ꓖꓳ ꓡꓱ ꓟꓲ ꓖꓳ ꓓꓱ ꓟꓽ ꓪ ꓔꓲꓹ ꓡꓰ ꓫꓵꓻ ꓕꓯ ꓔꓯ ꓥꓳ ꓔꓱꓹ ꓠꓬꓲ ꓕꓯ ꓠꓬ ꓠꓻ ꓢꓲ ꓠꓬꓲ ꓦ ꓡꓱ ꓡ꓾ ꓫꓵꓻ ꓦ ꓫꓵꓻ ꓦ ꓗꓹ ꓢꓲ ꓦ ꓡꓱ ꓡ꓾ ꓔꓲꓹ ꓥꓳ ꓐꓯ ꓡꓰ ꓫꓵꓻ ꓡ ꓓꓴ ꓥ꓾ ꓟꓽ ꓔꓲꓹ ꓥꓳ ꓐꓯ ꓡꓰ ꓔꓲꓹ ꓠ ꓗꓹ ꓕꓲ ꓕꓲ ꓓꓵꓽ ꓙꓽ ꓕꓯ ꓕꓯ ꓫꓵꓻ ꓫꓵꓽ ꓔꓯ ꓫꓱꓸ ꓥ ꓥ꓿ ꓕꓲ ꓡꓰ ꓗꓹ ꓕꓯ ꓫꓵꓻ ꓫꓵꓻ ꓥꓳ ꓐꓯ ꓠꓬ ꓫꓵꓻ ꓢꓴ ꓟ ꓠꓬ ꓬꓲ ꓦ ꓠꓬꓲ ꓦ ꓡꓱ ꓗꓷ ꓫꓵꓽ ꓖꓳ ꓓꓱ ꓠꓬ ꓔꓲꓹ ꓟꓽ ꓪ꓿ ꓔꓲꓹ ꓟꓽ ꓪ ꓟ ꓑꓶꓸ ꓓꓴ ꓬꓲ ꓛꓲ ꓢꓯꓸ ꓔꓬ ꓫꓵꓽ ꓕꓲ ꓣꓳ ꓔꓯ ꓔꓲꓹ ꓠꓹ ꓟ ꓔꓯ ꓫꓱꓸ ꓥ ꓥ꓿ ꓬꓲ ꓫꓵꓹ ꓧꓪ ꓔꓯ ꓔꓲꓹ ꓔꓯ ꓟꓽ ꓢꓷꓸ꓾ ꓬꓲ ꓛꓳꓽ ꓒꓯꓹ ꓔꓯ ꓔꓲꓹ ꓔꓯ ꓟꓽ ꓢꓷꓸ ꓔꓯ ꓟ ꓠꓬ ꓖꓳ ꓡꓱ ꓟꓲ ꓕꓱ ꓡꓱ ꓬꓰˍ ꓟ ꓬꓲ ꓡꓲꓽ ꓝꓲ ꓓꓴ ꓐꓴ ꓦꓬꓼ ꓠꓬꓲ ꓗꓪ ꓒꓳ-ꓡꓳ ꓦꓬꓼ ꓠꓬꓲ ꓗꓪ ꓙꓳˍ꓿ ꓖꓳ ꓡꓱ ꓟꓲ ꓣꓳ ꓕꓱ ꓟ ꓬꓲ ꓜꓲ ꓐꓯ ꓟꓽ ꓐ ꓡ꓿ ꓮ ꓡꓲ ꓐꓯ ꓠꓬ ꓣꓳ ꓟꓽ ꓢꓷꓸ ꓕꓱ ꓡꓱ ꓫꓵꓽ ꓖꓶ ꓙꓳˍ ꓥ ꓐꓯ ꓫꓵꓽ ꓥ꓿ ꓔꓯ ꓥꓳ ꓕꓲ ꓒꓲ-ꓕꓱ 3 ꓕꓱ 19 ꓗꓪˍ ꓟꓲ ꓡꓳꓸ ꓠꓬꓲ ꓥ꓿ ꓕꓲ ꓒꓲ-ꓕꓱ 3 ꓕꓱ 19 ꓗꓪ꓾ 3 ꓕꓱ 19 ꓗꓪ ꓕꓱ ꓡꓱ ꓐꓯˍ ꓥ꓿ ꓬꓲ ꓠꓬ ꓦ ꓖꓳ ꓓꓱ ꓕꓱ ꓟ ꓗꓪ ꓐꓰ ꓐꓱ ꓓꓴꓽ ꓗꓪ ꓔꓬ ꓟ ꓦ ꓔꓯ ꓚ ꓟꓸ ꓖꓶ ꓗꓷꓳ꓿ ꓐꓱ ꓓꓴꓽ ꓗꓪ ꓔꓬ ꓟ ꓦ ꓔꓯ ꓚ ꓟꓸ ꓖꓶ ꓗꓷꓳ꓿ ꓐꓱ ꓓꓴꓽ ꓐꓯ ꓕꓯ ꓮꓸ ꓫꓵ ꓔꓯ ꓐꓯ ꓔꓬ꓿ ꓦ ꓔꓯ ꓐꓱ ꓔꓳ ꓫꓵꓽ ꓬꓲ ꓔꓶ ꓠꓬ ꓡꓰ ꓗꓪ ꓙꓳˍ꓿ ꓘꓶꓽ ꓫꓵꓽ ꓡꓱ ꓗꓪ ꓠꓬ ꓫꓬ-ꓳ ꓕꓱ ꓡꓱ ꓐꓯˍ ꓥ꓾ ꓫꓬ-ꓳ꓿ ꓘꓶꓽ ꓫꓵꓽ ꓟꓵ ꓗꓪ꓾ ꓘꓶꓽ ꓫꓵꓽ ꓡꓱ ꓗꓪ ꓫꓬ-ꓳ ꓐꓯˍ ꓟ ꓕꓱ ꓟ ꓠꓬ ꓫꓵꓻ ꓟꓵꓽ ꓔꓯ ꓐꓯˍ ꓫꓵꓽ ꓥ꓿ ꓫꓵꓻ ꓟꓵꓽ ꓕꓱ ꓟ ꓔꓯ ꓣꓳ ꓡꓲ ꓢꓴ ꓥꓳꓽ ꓗꓪ ꓠꓬ ꓪꓳꓽ ꓟꓵꓽ ꓟꓲ ꓐꓯ ꓔꓬ ꓥ꓿ ꓫꓵꓻ ꓟꓵꓽ꓾ ꓪꓳꓽ ꓟꓵꓽ ꓝꓮꓲ ꓕꓲ ꓘꓶꓽ ꓠꓬ ꓟꓸ ꓟꓲ ꓟꓵꓽ ꓕꓱ ꓡꓱ ꓡꓰ ꓐꓯˍ ꓥ꓿ ꓥ ꓠꓬ ꓡꓱꓼ ꓜꓳ ꓡꓰ ꓐꓯ ꓫꓵꓽ ꓥ ꓥ꓾ ꓡꓱꓼ ꓜꓳ꓿ ꓮ ꓕꓯ ꓟ ꓮꓸ ꓫꓵ ꓑꓶꓸ ꓓꓴ ꓕꓱ ꓡꓱ ꓗꓹ ꓐꓯ ꓕꓯ ꓬꓰ-ꓢꓴ ꓮꓸ ꓓꓯꓽ ꓗꓪ ꓐꓰ ꓬꓰ-ꓢꓴ ꓫꓵꓻ ꓗꓪ ꓛꓲ ꓫꓵꓻ ꓢꓲꓽ ꓒ ꓡꓰ ꓙꓲꓽ ꓔꓬ ꓥ ꓥ꓿ ꓫꓵꓻ ꓢꓲꓽ ꓒ ꓡꓰ ꓙꓲꓽ ꓔꓬ ꓕꓯ ꓫꓵꓻ ꓢꓲꓽ ꓒ ꓠꓬ ꓢ-ꓓꓯ꓾ ꓢ-ꓓꓯ ꓡꓯꓼ ꓒꓯꓹ ꓗꓪ ꓡꓰ ꓔꓬ ꓠ ꓗꓹ ꓫꓵꓽ ꓫꓵꓻ ꓢꓴ ꓠꓬ꓿ ꓫꓵꓻ ꓢꓲꓽ ꓒ ꓡꓰ ꓙꓲꓽ ꓔꓬ ꓟ ꓑꓶꓸ ꓓꓴ ꓮꓽ ꓟ ꓫꓵˍ ꓟꓲ ꓫꓵꓻ ꓟꓵꓽ ꓗꓪ ꓙꓰ꓾ ꓮꓽ ꓟ ꓙꓰˍ ꓟꓲ ꓫꓵꓻ ꓟꓵꓽ ꓗꓪ ꓙꓰ꓾ ꓪꓳꓽ ꓟꓵꓽ ꓗꓪ ꓙꓰ꓾ ꓟꓸ ꓟꓲ ꓟꓵꓽ ꓗꓪ ꓙꓰ꓾ ꓦ ꓥ ꓔ ꓑꓳꓸ ꓖꓳ ꓗꓪ ꓔꓬ ꓫꓵꓽ꓿ ꓮ ꓡꓲ ꓟꓲ ꓬꓰ-ꓢꓴ ꓡꓯꓼ ꓐꓳ ꓔꓶꓸ ꓓꓴ ꓗꓪ ꓫꓵꓻ ꓕꓯ ꓫꓵꓻ ꓢꓲꓽ ꓒ ꓔꓯ ꓧꓪꓸ ꓡꓰ ꓪ ꓓꓴ ꓥ꓿ ꓫꓵꓻ ꓟꓵꓽ ꓗꓪ ꓒꓲꓹ ꓓꓴ ꓢꓳ ꓕꓴ꓾ ꓢꓳ ꓕꓴ ꓒꓴ ꓓꓴ ꓗꓹ ꓘꓶꓽ ꓒꓴ ꓓꓴ ꓠꓴ ꓟ ꓬꓰ-ꓢꓴ ꓔꓯ ꓙꓳ ꓡꓰ ꓠꓬꓲ ꓬꓰ-ꓢꓴ ꓠꓬ ꓙꓳ ꓫꓵꓻ ꓟꓵꓽ ꓗꓪ ꓙꓰ ꓗꓷ ꓪ ꓠꓴ꓿ ꓪꓳꓽ ꓟꓵꓽ ꓗꓪ ꓙꓰ ꓢꓲ ꓠꓬꓲ ꓗꓹ ꓘꓶꓽ ꓒꓴ ꓬꓯꓼ ꓥ ꓙꓳ꓿ ꓮ ꓟꓶ ꓔꓯ ꓗꓪ ꓟꓸ ꓟꓲ ꓗꓪ ꓐꓯ ꓕꓯ ꓠꓬ ꓟꓸ ꓟꓲ ꓚ ꓬꓰ ꓙꓳ꓿ ꓕꓱ ꓡꓱ ꓟꓽ ꓐꓯ꓾ ꓟꓸ ꓟꓲ ꓚ ꓕꓱ ꓡꓱ ꓐꓯ ꓫꓵꓽ꓿ ꓮ ꓕꓯ ꓟꓸ ꓟꓲ ꓚ ꓕꓱ ꓡꓱ ꓐꓯ ꓕꓯ ꓣꓳ ꓓꓵꓽ ꓙꓽˍ ꓟ ꓠꓬ ꓗꓪ ꓫꓵꓻ ꓟꓵꓽ ꓖꓰ ꓢꓲ ꓠꓬꓲ ꓶꓼ ꓓꓳ ꓫꓱꓹ ꓓꓳ ꓚ ꓠꓬꓲ ꓕꓱ ꓡꓱ ꓢꓲ ꓫꓵꓻ ꓟꓵꓽ ꓗꓪ ꓔꓬ ꓟ ꓦ ꓟꓬ ꓠꓬ ꓦ ꓡꓱ ꓡ ꓢꓲ ꓧꓳꓽ ꓓꓳ ꓡ ꓟ ꓡꓰ ꓐꓰ ꓗꓹ ꓫꓵꓽ ꓥ꓿ ꓒꓳꓹ ꓗꓪ ꓓꓵꓽ ꓙꓽˍ ꓕꓯ ꓖꓳ ꓡꓱ ꓟꓲ ꓬꓲ ꓖꓳ ꓡꓱ ꓒꓬꓱꓼ ꓡ ꓟꓽ ꓓ꓿ ꓫꓵꓻ ꓗꓷ ꓢꓴ ꓕꓲ ꓣꓳ ꓠꓬ ꓦ ꓡꓱ ꓡ ꓟꓽ ꓠ ꓫꓵꓽ꓿ ꓮ ꓡꓲ ꓢꓲ ꓦ ꓡꓱ ꓡ ꓟꓽ ꓠ ꓐꓯ ꓕꓯ ꓞꓳ ꓐꓳ ꓒ ꓐꓰ ꓡ-ꓢ-ꓣꓴ ꓔꓯ ꓔꓱꓹ ꓠꓬꓲ ꓥ꓿ ꓡꓴꓽ ꓘꓹ ꓕꓳ ꓶ 16 ꓕꓱ ꓗꓪ ꓞꓳ ꓐꓳ ꓒ ꓠꓬ ꓬꓰ-ꓢꓴ ꓔꓯ ꓟꓽ ꓦ ꓡꓱ ꓡꓱ ꓫꓵꓻ ꓫꓵꓽ꓿ ꓟꓽ ꓢꓷꓸ ꓔ ꓫꓵꓽ ꓟꓽ ꓥ꓾ ꓢꓷꓸ ꓔ ꓥ ꓥ ꓬꓲ ꓗꓷ ꓬꓲ-ꓢꓷ-ꓡꓰ ꓒ ꓕꓲ ꓣꓳ ꓥ ꓫꓵꓽ꓿ ꓪꓴ-ꓢ ꓔꓯ ꓢꓷꓸ ꓫꓵꓽ꓿ ꓖꓳ ꓡꓱ ꓟꓲ ꓟꓽ ꓙꓲ꓿ ꓮ ꓕꓯ ꓡ-ꓢ-ꓣꓴ ꓖꓶ ꓫꓵꓻ꓿ ꓡ-ꓢ-ꓣꓴ ꓠꓲ ꓦ ꓡꓱ ꓢꓴ꓾ ꓪꓴ-ꓢ ꓔꓯ ꓒꓵꓽ ꓛꓳ ꓢꓴ꓿ ꓮ ꓕꓯ ꓫꓵꓻ ꓠꓬꓲꓽ ꓣꓳ ꓡꓰ ꓫꓵꓻ ꓕꓯ ꓟꓳꓻ ꓡꓯꓽ ꓘꓳˍ ꓙꓳ꓿ ꓕꓱ ꓡꓱ ꓟꓽ ꓐꓯ ꓔ꓿ ꓞꓳ ꓐꓳ ꓒ ꓕꓱ ꓟ ꓔ ꓥ ꓡꓳꓸ ꓩꓴ ꓗꓷ ꓠꓬ ꓡ-ꓢ-ꓣꓴ ꓔꓯ ꓟꓳꓻˍ ꓙꓳ꓿ ꓮ ꓕꓯ ꓡ-ꓢ-ꓣꓴ ꓠꓬ ꓠꓲꓹ ꓟ ꓗꓴꓸ ꓖꓶˍ ꓟ ꓟꓶ ꓡꓰꓳ꓿ ꓞꓳ ꓐꓳ ꓒ ꓠꓬ ꓫꓸ ꓙꓵˍ ꓟ ꓟꓽ ꓓꓳ ꓙꓳ꓿ ꓮꓸ ꓙꓬ ꓟꓽ ꓙꓳ ꓥ ꓛꓬꓽ ꓟꓵꓽ ꓗꓪ ꓫꓵꓻ ꓟꓵꓽ ꓪꓳꓽ ꓟꓵꓽ ꓟꓸ ꓟꓲ ꓟꓵꓽ ꓗꓪ ꓮꓸ ꓙꓬ ꓟꓽ ꓙꓳ꓿ ꓮꓸ ꓙꓬ ꓕꓲ ꓜꓯꓼ ꓡꓰ ꓖꓶ ꓡꓰ ꓐꓱ ꓫꓵꓽ ꓥ ꓕꓲ ꓜꓯꓼ ꓡꓰ ꓡ-ꓢ-ꓣꓴ ꓔꓯ ꓝꓲ ꓩꓴ ꓡ ꓮꓸ ꓙꓬ ꓕꓲ ꓜꓯꓼ ꓜꓯꓼ ꓖꓶ ꓡꓰ ꓕꓱ ꓡꓱ ꓐꓯ ꓕꓯ ꓡ ꓟꓽ ꓐ ꓡꓳ ꓙꓳ꓿ ꓠꓬꓲꓽ ꓗꓴꓸ ꓚ ꓗꓪ ꓠꓬ ꓡꓳ ꓘꓴꓽ ꓓꓽ ꓟ ꓙꓳˍ ꓥ꓿ ꓠꓴ ꓡꓰ ꓕꓲ ꓕꓲ ꓛꓱꓽ ꓡ ꓟꓽ ꓓ꓿ ꓕꓲ ꓕꓲ ꓣꓳ ꓟ ꓡꓰ ꓗꓴꓸ ꓕꓲ ꓛꓱꓽ ꓙꓰ ꓟꓽ ꓓ ꓐꓯ ꓫꓵꓽ꓿ ꓮꓸ ꓫꓵꓻ ꓢꓲꓽ ꓒ ꓡꓰ ꓙꓲꓽ ꓔꓯ ꓖꓶ ꓦ ꓡꓱ ꓢꓴ ꓐꓰ ꓟꓽ ꓦ ꓡꓱ ꓢꓴ ꓠꓬ ꓕꓱ ꓡꓱ ꓕꓲ ꓒꓵꓽ ꓔꓬ ꓫꓵꓽ ꓟꓽ ꓥ ꓐꓱ ꓫꓬꓼ ꓠꓯꓸ ꓟꓽ ꓥ꓿ ꓦ ꓡꓱ ꓢꓴ ꓕꓲ ꓛꓱꓽ ꓟꓽ ꓦ ꓡꓱ ꓢꓴ ꓕꓲ ꓛꓱꓽ꓿ ꓡꓯꓸ ꓟꓲ ꓫꓵꓻ ꓢꓲꓽ ꓒ ꓡꓰ ꓙꓲꓽ ꓔ ꓫꓵꓽ꓿ ꓙꓲꓽ ꓔ ꓟ ꓕꓱ ꓟ ꓠꓯꓸꓼ ꓗꓪ ꓔꓯ ꓬꓰ-ꓢꓴ ꓠꓬ ꓖꓪ ꓙꓰ ꓢꓲ ꓟꓸ ꓟꓲ ꓚ ꓬꓰ ꓣꓳ꓿ ꓫꓵꓻ ꓢꓲꓽ ꓒ ꓔꓯ ꓧꓪꓸ ꓡꓰ ꓟ ꓑꓶꓸ ꓓꓴ ꓫꓵꓻ ꓟꓵꓽ ꓗꓪ ꓙꓰ ꓢꓲ ꓠꓬꓲ ꓟꓸ ꓟꓲ ꓚ ꓬꓰ ꓣꓳ꓿ ꓕꓱ ꓟ ꓣꓳ ꓬꓲ ꓜꓲ ꓟꓽ ꓢꓷꓸ ꓥ꓿ ꓖꓳ ꓡꓱ ꓟꓲ ꓚꓰ ꓥꓳꓽ ꓚꓰ ꓥꓳꓽ ꓗꓪ ꓟꓲ ꓠꓬꓲ ꓕꓯ ꓚꓰ ꓥꓳꓽ ꓗꓪ ꓠꓬ ꓶꓼ ꓓꓳ ꓚ ꓐꓯˍ ꓟ ꓐꓰ ꓕꓱ ꓗꓪ ꓟꓸ ꓟꓲ ꓟꓵꓽ ꓚ ꓐꓯ ꓠꓴ ꓟꓽ ꓫꓱꓸ ꓡꓯꓽ ꓘꓳˍ ꓥ꓿ ꓠꓬꓲꓽ ꓘꓶꓽ ꓕꓱ ꓡꓱ ꓙꓳˍ ꓥ꓿ ꓮ ꓔꓯ ꓠꓽ ꓢꓲꓽ ꓡꓯ ꓥ ꓐꓯ꓿